ꓠꓬꓲꓸ ꓟꓲ ꓣꓳ ꓘꓴ ꓜꓲ ꓞꓳ ꓗꓪ ꓟ ꓟꓸ ꓒ ꓟꓸ ꓒ ꓒꓲ-ꓡꓲ-ꓟꓷ ꓗꓪ ꓐꓰ ꓪꓴ-ꓢ ꓐꓯ ꓘꓶ ꓗꓪ ꓐꓰ ꓢꓯꓼ ꓖꓶ ꓡꓯꓽ ꓘꓳ ꓓꓴ ꓬꓰ ꓥꓳ ꓥ꓿ ꓣꓳ ꓕꓱ ꓡꓰ ꓐꓰ ꓢꓲ ꓡꓲ ꓗꓷ ꓡꓰ ꓝꓲ ꓡꓯ ꓟꓽ ꓢꓲ ꓢꓴ ꓔꓯ ꓝꓮꓲ ꓕꓲ ꓧꓪ ꓐꓯ ꓖꓶ ꓥꓳ꓿ ꓥꓪ ꓠꓴꓽ ꓘꓴ ꓜꓲ ꓞꓳ ꓟꓸ ꓒ ꓟꓸ ꓒ ꓒꓲ-ꓡꓲ-ꓟꓷ ꓥ ꓪ꓿ ꓣꓳ ꓕꓱ ꓡꓰ ꓐꓰ ꓪꓴ-ꓢ ꓐꓯ ꓘꓶ ꓔꓯ ꓘꓳ ꓣꓴ ꓙꓰ ꓡꓯ꓿ ꓠꓬꓲꓸ ꓟꓲ ꓟꓲ ꓠꓯ ꓕꓱ ꓟ ꓗꓪ ꓔꓬ ꓟ ꓡ ꓞꓳ ꓮ ꓡꓲ ꓕꓲ ꓣꓳ ꓥ ꓟꓲ 12 ꓦ ꓛꓲ ꓡ ꓕꓯ ꓬꓰ-ꓢꓴ ꓦꓵꓻ ꓦꓬꓼ ꓠꓬꓲ ꓥꓳ ꓐꓰ ꓮꓽ ꓟ ꓡꓰ ꓢꓲ ꓟꓽ ꓦ ꓡꓱ ꓢꓴ ꓦ ꓡꓱ ꓢꓴ ꓮꓽ ꓙꓵ ꓥ ꓟꓲ ꓕꓱ ꓕꓲ ꓦ ꓐ ꓠꓬ ꓘꓵꓽ-ꓢꓲ-ꓟ-ꓢꓲ ꓬꓰ-ꓢꓴ ꓦꓵꓻ ꓡ ꓟ ꓦꓬꓼ ꓠꓬꓲ ꓥꓳ ꓐꓯˍ ꓟ ꓠꓬ ꓐꓳꓼ ꓡꓳ ꓚꓬ ꓑꓴ ꓡꓰ ꓮꓽ ꓙꓵ ꓢꓲ ꓖꓴ ꓡꓰ ꓓꓴ ꓟ ꓥ ꓪ꓿ ꓖꓳ ꓡꓱ ꓥ ꓪ ꓑꓶꓸ ꓓꓴ ꓠꓬꓲꓸ ꓟꓲ ꓬꓰ-ꓢꓴ ꓠꓬ ꓜ ꓑꓱꓸ ꓗꓪ ꓫꓵꓸ ꓔ ꓙꓳ꓾ ꓡꓳ ꓕꓴ ꓗꓪ ꓫꓵꓸ ꓔ ꓙꓳ ꓐꓯˍ ꓟ ꓔꓯ ꓠꓬ ꓪꓴꓸ ꓕꓲ ꓙꓶꓻ ꓟ ꓠꓽ ꓠꓲ ꓠꓴ ꓠꓴꓽ ꓛꓵꓼ ꓔꓬ ꓢꓴ ꓕꓲ ꓙꓶꓻ ꓟ ꓗꓷ ꓬꓰ ꓟ ꓑꓶꓸ ꓓꓴ ꓠꓴ ꓠꓴꓽ ꓥꓪ ꓠꓲ ꓠꓬꓲꓸ ꓟꓲ ꓠꓲꓹ ꓕ ꓛꓲ ꓡꓯ꓿ ꓠꓬꓲꓸ ꓟꓲ ꓠꓽ ꓠꓲ ꓠꓴ ꓠꓲꓹ ꓟ ꓠꓯꓸꓼ ꓗꓪ ꓥꓪ ꓠꓲꓹ ꓟ ꓠꓯꓸꓼ ꓗꓪ ꓮ ꓡꓲ ꓢꓲ ꓠꓲ ꓬꓰ-ꓢꓴ ꓔꓯ ꓘꓳ ꓣꓴˍ ꓐꓯ ꓐꓯˍ ꓟ ꓬꓲ ꓟꓸ ꓟꓲ ꓗꓪ ꓐꓰ ꓣꓳ ꓙꓻ ꓡꓯꓽ ꓘꓳ ꓓꓴ ꓥ ꓪ꓿ ꓬꓰ-ꓢꓴ ꓪꓽ ꓠꓲꓹ ꓫꓵˍ ꓟ ꓐꓰ ꓛꓳꓽ ꓒꓯꓹ ꓬꓰ ꓠꓲꓹ ꓫꓵˍ ꓟ ꓟꓸ ꓟꓲ ꓪꓴꓸ ꓓꓵ ꓟ ꓠꓽ ꓠꓲ ꓬꓰ-ꓢꓴ ꓪꓽ ꓠꓲꓹ ꓫꓵˍ ꓟ ꓬꓲ ꓫꓱꓹ ꓕꓱ ꓡꓱ ꓐꓯ ꓢꓲ ꓠꓲ ꓙꓻ ꓡꓯꓽ ꓘꓳ ꓓꓴ ꓥ꓿ ꓬꓰ-ꓢꓴ ꓣꓳ ꓔꓯ ꓪꓽ ꓠꓲꓹ ꓫꓵˍ ꓟ ꓬꓲ ꓫꓱꓹ ꓕꓱ ꓟ ꓮꓸ ꓫꓵ ꓫꓱꓹ ꓔꓯ ꓪꓽ ꓠꓲꓹ ꓫꓵˍ ꓐꓯˍ ꓟ ꓗꓪ ꓐꓰ ꓙꓻ ꓡꓯꓽ ꓘꓳ ꓙꓰˍ ꓥꓳ꓿ ꓬꓲ ꓪꓴꓸ ꓕꓲ ꓘꓶ ꓪꓴ-ꓢ ꓔꓯ ꓣꓱꓽ ꓙ ꓠꓲꓹ ꓡꓱ ꓢꓴ ꓔꓯ ꓬꓰ-ꓢꓴ ꓮꓽ ꓘꓶꓸ ꓪꓽ ꓠꓲꓹ ꓫꓵˍ ꓟ-ꓕꓲ ꓕꓳ ꓶ 1 ꓕꓱ 38 ꓝꓲꓸ ꓗꓪ꓾ ꓟ-ꓕꓲ 1 ꓕꓱ 38 ꓝꓲꓸ ꓗꓪ꓾ ꓥꓪ ꓠꓬ ꓢꓲ ꓒꓽ ꓬꓲ ꓚꓳ ꓟ ꓥ ꓠꓬꓲ ꓠꓴ ꓐꓯˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓰ ꓟꓴꓽ ꓗꓪ ꓝꓲ ꓓꓴ ꓔꓯ ꓕꓱ ꓡꓱ ꓓꓽ ꓔꓳꓹ ꓗꓷ ꓪ꓿ ꓟ-ꓡꓲ ꓚ ꓟꓲꓽ ꓔꓯ ꓟꓳꓸ ꓮꓽ ꓟꓲ ꓓꓽ ꓟꓶꓼ ꓘꓶꓽ ꓓꓽ ꓟꓸ ꓒ ꓒꓴ ꓠꓲ ꓐꓯ ꓖꓶ ꓡ ꓕꓯ ꓬꓲ ꓐꓹ ꓐ ꓠꓬ ꓕꓳ ꓶ ꓡꓲ ꓫ ꓢꓴ꓾ ꓬꓲ ꓪꓽ ꓠꓬ ꓤ ꓟꓽ ꓙꓳ ꓠꓱ ꓟꓽ ꓙꓳ ꓢꓲ ꓞꓳ ꓡꓱꓽ ꓟ ꓗꓷ ꓡꓰ ꓟ ꓑꓶꓸ ꓓꓴ ꓤ ꓠꓱ ꓓꓰꓽ ꓕꓯ ꓟ-ꓡꓲ ꓕꓲ ꓣꓳ ꓓꓰꓽ ꓪ ꓡꓰ ꓕꓯ ꓕꓲ ꓜꓶ ꓡꓱꓸꓼ ꓠꓴ ꓔꓯ ꓣꓱꓽ ꓙ ꓢꓴ ꓬꓰ ꓝꓸ ꓥꓳ ꓐꓯ ꓔ ꓟ ꓡꓰ ꓐꓰ ꓟ-ꓡꓲ ꓠꓬ ꓢꓲ ꓒꓽ ꓔꓯ ꓣꓱꓽ ꓙ ꓢꓴ ꓬꓲ ꓚꓳ ꓟ ꓓꓽ ꓟ ꓕꓲ ꓟ ꓥ ꓐꓷ꓿ ꓖꓳ ꓡꓱ ꓥ ꓟ ꓑꓶꓸ ꓓꓴ ꓚꓳ ꓟ ꓠꓴ ꓚꓳ ꓟ ꓥꓪ ꓖꓳ ꓓꓱ ꓗꓪ ꓠꓴ ꓐꓯˍ ꓟ ꓡꓰ ꓐꓰ ꓒꓬꓱꓼ ꓡ ꓝꓲ ꓐꓰ ꓢꓲ ꓒꓽ ꓬꓰ-ꓢꓴ ꓔꓯ ꓓꓽ ꓔꓳꓹ ꓗꓷ ꓕꓯ ꓟꓴꓽ ꓗꓪ ꓝꓲ ꓓꓴ ꓔꓯ ꓓꓽ ꓔꓳꓹ ꓗꓷ ꓕꓯ ꓟ-ꓡꓲ ꓖꓳ ꓓꓱ ꓠꓯꓸꓼ ꓗꓪ ꓬꓰ-ꓢꓴ ꓔꓬ ꓡ ꓪ꓿ ꓖꓳ ꓡꓱ ꓥ ꓟ ꓑꓶꓸ ꓓꓴ ꓣꓱꓽ ꓙ ꓠꓲꓹ ꓡꓱ ꓢꓴ ꓪꓴ-ꓢ ꓟꓲꓽ ꓗꓪ ꓠꓴ ꓮꓸ ꓫꓵ ꓟꓲꓽ ꓗꓴꓸ ꓔ ꓡ꓾ ꓡꓯꓼ ꓒꓯꓹ ꓟꓲꓽ ꓥ ꓡ꓾ ꓛꓲ ꓒꓯꓹ ꓟꓲꓽ ꓥ ꓡ꓾ ꓮꓲ ꓫꓵꓹ ꓙꓵꓽ ꓐꓯ ꓖꓴ ꓟꓽ ꓓ꓿ ꓪꓴ-ꓢ ꓬꓲ ꓟꓬꓱꓽ ꓗꓪ ꓠꓬꓲꓸ ꓟꓲ ꓑꓮꓲ ꓕꓱ ꓟ ꓠꓯꓸꓼ ꓗꓪ ꓟꓲꓽ ꓟꓯꓻ ꓢꓴ꓾ ꓢꓲꓽ ꓪꓰ ꓫꓬꓹ ꓢꓴ꓾ ꓮꓸ ꓫꓵ ꓫꓬꓹ ꓢꓴ꓾ ꓑꓮꓲ ꓐꓰ ꓗꓴꓸ ꓙꓲꓽ ꓙꓳˍ ꓟ ꓗꓪ ꓒꓴ ꓜꓲꓼ ꓢꓴ ꓬꓲ ꓫꓵꓹ ꓙꓵꓽ ꓕꓱ ꓗꓪ ꓠꓬꓲꓸ ꓟꓲ ꓠꓱꓸ ꓐꓯꓼ ꓗꓪ ꓙꓰ ꓠ ꓔ ꓖꓶ ꓕꓱ ꓗꓪ ꓬꓰ-ꓢꓴ ꓦꓵꓻ ꓡ ꓟ ꓑꓮꓲ ꓚꓲꓸ ꓟꓶ ꓓꓴ ꓑꓮꓲ ꓗꓪ ꓡ ꓢꓴ ꓕꓱ ꓣꓱꓽ ꓓꓴ ꓟ ꓬꓲ ꓦꓬꓼ ꓬꓲ ꓠꓬꓲ ꓔꓲ ꓖꓶ ꓢꓲ ꓠꓲ ꓠꓱꓸ ꓐꓯꓼ ꓟ ꓠꓽ ꓔ ꓢꓲ ꓠꓲ ꓕꓲ ꓠꓲꓹ ꓕꓲ ꓪꓽ ꓐꓳ ꓠꓬꓲ ꓗꓪ ꓘꓲ-ꓢꓲ-ꓟ ꓬꓰˍ ꓟ ꓗꓪ ꓕꓱ ꓡꓱ ꓜꓲ ꓡꓯꓽ ꓘꓳˍ ꓐꓰ ꓐꓯˍ ꓟ ꓙꓵꓽ ꓡꓱꓸ ꓠꓬ ꓣꓱꓽ ꓙ ꓟ ꓟꓲꓽ ꓪꓴ-ꓢ ꓔꓯ ꓣꓱꓽ ꓙ ꓟ ꓟꓲꓽ ꓥ ꓪ꓿ ꓟꓴꓽ ꓖꓳ ꓫꓱꓹ ꓖꓶ ꓢꓴ ꓥ ꓟꓲ ꓚꓲ ꓐꓶ ꓛꓰꓽ ꓢꓴ ꓥ ꓟꓲ ꓪꓴ-ꓢ ꓔꓯ ꓣꓱꓽ ꓙ ꓟ ꓟꓲꓽ ꓥꓳ꓿ ꓕꓱ ꓡꓱ ꓔꓲ ꓠꓴ ꓠꓲꓹ ꓟ ꓠꓯꓸꓼ ꓗꓪ ꓢꓲ ꓒꓽ ꓔꓯ ꓠꓲꓹ ꓡꓱꓽˍ ꓟ ꓠꓲꓹ ꓟ ꓕꓱ ꓗꓪ ꓦꓲ ꓫꓵꓹ ꓢꓴ ꓡꓽ ꓙꓳ ꓓꓰ ꓫꓵꓹ ꓢꓴ ꓮꓽ ꓙꓵ ꓪꓴ-ꓢ ꓟꓲꓽ ꓑꓶꓸ ꓓꓴ ꓕꓱ ꓗꓪ ꓐꓱ ꓘꓴꓽ ꓕꓱ ꓟ ꓠꓯꓸꓼ ꓗꓪ ꓘꓲ-ꓢꓲ-ꓟ ꓬꓰ-ꓢꓴ ꓦꓵꓻ ꓦꓬꓼ ꓠꓬꓲ ꓗꓪ ꓣꓱꓽ ꓙ ꓟ ꓮꓽ ꓙꓵ ꓠꓬ ꓪꓴꓽˍ ꓟ ꓟꓲꓽ ꓥ ꓟꓲ꓾ ꓣꓳˍ ꓟ ꓟꓲꓽ ꓥ ꓟꓲ꓾ ꓟꓸ ꓟꓲ ꓚˍ ꓟ ꓟꓲꓽ ꓥ ꓟꓲ꓾ ꓫꓱꓸ ꓖꓶˍ ꓟ ꓟꓲꓽ ꓥ ꓟꓲ ꓪꓴ-ꓢ ꓔꓯ ꓣꓱꓽ ꓙˍ ꓟ꓿ ꓠꓴ ꓕꓱ ꓡꓱ ꓠꓲꓹ ꓟ ꓠꓯꓸꓼ ꓗꓪ ꓬꓲ ꓜꓲꓸ ꓐꓰ ꓓꓵꓽ ꓙꓽ ꓢꓲ ꓠꓵꓻ ꓠꓲꓹ ꓗꓪ ꓐꓰ ꓫꓸ ꓟꓳ ꓠꓲꓹ ꓗꓪ ꓐꓰ ꓕꓱ ꓡꓱ ꓣꓱꓽ ꓙˍ ꓕꓯ ꓬꓰ-ꓢꓴ ꓠꓬ ꓠꓴ ꓔꓯ ꓪꓽ ꓠꓲꓹ ꓫꓵˍ ꓥ꓿ ꓮꓽ ꓠꓱ ꓟ-ꓡꓲ ꓔꓯ ꓪꓽ ꓠꓲꓹ ꓫꓵˍ ꓟ ꓡꓰ ꓐꓰ ꓟ-ꓡꓲ ꓠꓯꓸꓼ ꓗꓪ ꓠꓬ ꓦ-ꓐ-ꓗꓴ ꓟ ꓔꓬ ꓡ ꓥ꓿ ꓠꓬꓲꓸ ꓟꓲ ꓠꓴ ꓠꓯꓸꓼ ꓗꓪ ꓠꓬ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓢꓲꓽ ꓫꓬ ꓟ ꓔꓳꓹ ꓠꓷꓼ ꓔ ꓥ꓿ ꓖꓳ ꓠꓬꓲ ꓬꓰ-ꓢꓴ ꓪꓽ ꓠꓲꓹ ꓫꓵˍ ꓟ ꓬꓲ ꓫꓱꓸ ꓠꓽ ꓠꓴ ꓗꓴꓸ ꓕꓲ ꓟꓲꓽ ꓟ ꓪꓴ-ꓢ ꓚꓱꓹ ꓠꓯꓸꓼ ꓗꓪ ꓡꓯꓼ ꓡꓳ ꓡꓳ ꓡꓰ ꓣꓱꓽ ꓙ ꓖꓰ ꓡꓯ꓿ ꓪꓴꓸ ꓕꓽ ꓠꓬ ꓢꓯꓼ ꓟꓬ ꓢꓲ ꓒꓽ ꓠꓬ ꓣꓳꓽˍ ꓐꓰ ꓪꓽ ꓠꓲꓹ ꓫꓵ ꓢꓲ ꓢꓯꓼ ꓟꓬ ꓝꓸ ꓟꓶ ꓢꓴ ꓪꓴ-ꓢ ꓤ ꓠꓱ ꓒꓬꓱꓼ ꓡꓳ ꓫꓵꓽ ꓥ ꓪ꓿ ꓮ ꓡꓲꓳ ꓐꓯ ꓠꓬ ꓬꓲ-ꓩꓴ-ꓢꓳ 2 ꓕꓱ 10 ꓝꓲꓸ ꓠꓯꓸꓼ ꓗꓪ ꓡꓳꓸ ꓠꓬ ꓕꓯ ꓕꓱ ꓡꓱ ꓐꓳ ꓔ ꓡꓳ꓿ ꓠꓴ ꓪꓽ ꓔꓯ ꓟꓲ ꓠꓯ ꓗꓪ ꓢꓯꓸ ꓓꓯꓽ ꓢ ꓟ ꓠꓬ ꓙꓲˍ ꓟ ꓟꓲꓽ ꓬꓰ ꓠꓹ ꓟ ꓙꓲ-ꓢꓴ ꓬꓰ-ꓢꓴ ꓠꓯꓸꓼ ꓗꓪ ꓚꓰꓼ ꓔ ꓟ ꓥ ꓪ꓿ ꓙꓳ ꓙꓲˍ ꓟ ꓟꓲꓽ ꓐꓯˍ ꓟ ꓠꓬ ꓪꓴ-ꓢ ꓠꓲꓹ ꓒꓴˍ ꓟ ꓟꓲꓽ ꓞꓳ ꓤ ꓪꓽ ꓤ ꓮꓽ ꓙꓵ ꓠꓲꓹ ꓒꓴˍ ꓟ ꓟꓲꓽ ꓠꓯꓸꓼ ꓗꓪ ꓪꓴꓽ ꓡ ꓢꓴ ꓠꓯꓸꓼ ꓗꓪ ꓬꓰ-ꓢꓴ ꓠꓬ ꓠꓴ ꓔꓯ ꓪꓽ ꓠꓲꓹ ꓫꓵˍ ꓥ꓿ ꓟꓽ ꓱꓼ ꓠꓱꓽ ꓠꓱ ꓡꓯꓼ ꓡꓳ ꓡꓳꓸ ꓡꓰ ꓟꓲꓽ ꓟꓯꓻ ꓢꓴ꓾ ꓟꓲꓽ ꓟꓯꓻ ꓢꓴ ꓐꓯˍ ꓟ ꓓꓴ ꓟ ꓠꓽ ꓠꓲ ꓟꓽ ꓬꓲꓼ ꓟꓶ ꓟꓶ ꓕꓲ ꓢ ꓘꓪ ꓟꓲꓽ ꓬꓰ ꓢꓴˍ ꓟꓲ ꓙꓳˍ꓾ ꓑꓮꓲ ꓟꓲꓽ ꓑꓶꓸ ꓓꓴ ꓦꓲ ꓘꓴꓽ ꓡꓳ ꓔ ꓢꓲ ꓕꓲ ꓗꓪ ꓬꓲꓼ ꓔ ꓠꓬꓲ ꓢꓴˍ ꓟꓲ ꓙꓳˍ꓿ ꓬꓲ ꓫꓵꓹ ꓙꓵ ꓕꓱ ꓡꓱ ꓠꓲꓹ ꓡꓱꓼ ꓡꓱ ꓠꓲꓹ ꓒꓵꓽ ꓒꓵꓽ ꓡꓰ ꓣꓱꓽ ꓙˍ ꓕꓯ ꓢꓲ ꓒꓽ ꓬꓰ-ꓢꓴ ꓠꓬ ꓠꓴˍ ꓐꓰ ꓟ-ꓡꓲ ꓖꓳ ꓓꓱ ꓗꓪ ꓔꓬ ꓡ ꓟ ꓐꓰ ꓠꓴ ꓖꓳ ꓓꓱ ꓗꓪ ꓔꓬ ꓠꓲꓹ ꓫꓵ ꓠꓴ ꓠꓯꓸꓼ ꓗꓪ ꓪꓽ ꓠꓲꓹ ꓫꓵˍ ꓥ ꓐꓰ ꓕꓲ ꓘꓶꓽ ꓕꓲ ꓗꓪ ꓥ꓿ ꓠꓬꓲꓽ ꓘꓶꓽ ꓕꓲ ꓘꓶꓽ ꓟ ꓠꓯꓸꓼ ꓗꓪ ꓠꓬ ꓢꓴ ꓐꓱ ꓶ ꓓꓵꓽ ꓙꓽ ꓙ ꓗꓴꓸ ꓢꓴ ꓟ-ꓕꓲ 1 ꓕꓱ 19 ꓝꓲꓸ꓾ ꓟ-ꓕꓲ 1 ꓕꓱ 19 ꓝꓲꓸ ꓗꓪ ꓟ-ꓡꓲ ꓖꓳ ꓓꓱ ꓗꓪ ꓤ ꓠꓱ ꓶꓽ ꓢ ꓟ ꓚꓬꓹ ꓟꓶ ꓡꓰ ꓕꓯ ꓬꓳ-ꓢꓷ ꓠꓬ ꓟ-ꓡꓲ ꓐꓱ ꓶ ꓮꓽ ꓘꓶꓸ ꓓꓵꓽ ꓙꓽ ꓙ ꓗꓴꓸ ꓐꓷ꓿ ꓮꓸ ꓫꓵ ꓪꓴꓸ ꓠꓬꓲ ꓥ ꓡ꓿ ꓟ-ꓡꓲ ꓔꓯ ꓞꓳ ꓜꓴꓻ ꓟꓲꓽ ꓙꓬ ꓗꓪ ꓫꓸ ꓔꓳ ꓡꓰ ꓝꓲ ꓠꓲꓹ ꓟꓽ ꓫꓵ ꓘꓳ ꓫꓱ ꓫꓱ ꓒꓲ ꓗꓷ ꓐꓰ ꓓꓵꓽ ꓙꓽ ꓥ ꓙꓳ꓿ ꓮꓸ ꓫꓵ ꓪꓴꓸ ꓠꓬꓲ ꓥ ꓡ꓿ ꓟ-ꓡꓲ ꓠꓬ ꓬꓲ ꓖ ꓟꓽ ꓙꓳ ꓗꓷ ꓡꓰ ꓪ꓿ ꓖꓳ ꓡꓱ ꓥ ꓟꓲ ꓕꓱ ꓟ ꓮꓽ ꓙꓵ ꓐꓯ ꓒꓲ ꓩ ꓐꓰ ꓶ ꓟꓲ ꓓꓳꓽ ꓒꓲ ꓫꓵ ꓪ꓿ ꓕꓱ ꓟ ꓐꓯ ꓚ ꓚꓳ ꓓꓴ ꓖꓴ ꓟꓽ ꓥ꓿ ꓬꓲ ꓖꓶ ꓒꓬꓱꓽ ꓟꓬ ꓗꓪ ꓟꓽ ꓒꓳꓹ ꓗꓷ ꓡꓰ ꓥꓳ꓿ ꓬꓲ ꓔꓯ ꓟꓽ ꓫꓸ ꓔꓳ ꓡꓰ ꓠꓹ ꓟ ꓢꓲ ꓡꓲ ꓐꓰ ꓕꓱ ꓡꓱ ꓓꓵꓽ ꓙꓽ ꓔꓬ ꓥ ꓙꓳ꓿ ꓬꓳ-ꓢꓷ ꓠꓬ ꓟ-ꓡꓲ ꓐꓱ ꓶ ꓓꓵꓽ ꓙꓽ ꓙ ꓗꓪ ꓟ ꓠꓲꓹ ꓟ ꓕꓱ ꓡꓱ ꓙꓳ ꓢꓲ ꓠꓲ ꓛꓳꓽ ꓒꓯꓹ ꓔꓯ ꓟꓽ ꓠ ꓡꓰ ꓝꓲ꓾ ꓛꓳꓽ ꓒꓯꓹ ꓟꓽ ꓫꓸ ꓔꓳ ꓡꓰ ꓝꓲ꓾ ꓛꓳꓽ ꓒꓯꓹ ꓒꓬꓱꓽ ꓟꓽ ꓛꓳ ꓞꓹ ꓡꓰ ꓝꓲ ꓕꓱ ꓡꓱ ꓗꓹ ꓐꓷ꓿ ꓖꓳ ꓡꓱ ꓠꓬꓲ ꓬꓳ-ꓢꓷ ꓠꓬ ꓬꓰ-ꓢꓴ ꓐꓰ ꓔꓬ ꓟ ꓠꓬ ꓮꓽ ꓡ 30 ꓘꓳꓼ ꓖꓼ ꓡꓯꓼ ꓖꓼ ꓙꓲ ꓥ꓿ ꓞꓲꓼ ꓣꓳ ꓔꓯ ꓡꓰ ꓦꓵꓻ ꓪꓴꓽ ꓡ ꓦꓵꓻ ꓪꓴꓽ ꓡ 30 ꓘꓳꓼ ꓖꓼ ꓡꓯꓼ ꓖꓼ ꓙꓲ ꓠꓬ ꓬꓳ-ꓢꓷ ꓟ-ꓡꓲ ꓦꓲ ꓗꓪ ꓬꓰ-ꓢꓴ ꓕꓱ ꓡꓱ ꓐꓰ ꓪꓴꓽ ꓡ ꓔꓬ ꓓꓴ ꓟ ꓥ ꓪ꓿ ꓮꓽ ꓘꓶꓸ ꓪꓽ ꓠꓲꓹ ꓫꓵ ꓬꓳ-ꓢꓷ ꓬꓲ ꓫꓱꓹ ꓠꓬ ꓛꓳꓽ ꓒꓯꓹ ꓐꓱ ꓶ ꓓꓵꓽ ꓙꓽ ꓙ ꓗꓪ ꓠꓬꓲꓸ ꓟꓲꓽ ꓣꓳꓽ ꓥ ꓟꓲ ꓕꓱ ꓡꓱ ꓥꓳ꓿ ꓥꓪ ꓚꓲ ꓛꓬ ꓐꓱ ꓶ ꓡꓰ ꓟꓽ ꓥ꓿ ꓒꓲ-ꓡꓲ-ꓒꓲ ꓕꓳ ꓶ 2 ꓕꓱ 3 ꓝꓲꓸ ꓗꓪ ꓐꓯˍ ꓟ ꓡꓰ ꓐꓰ ꓠꓴ ꓪꓽ ꓮꓽ ꓟ ꓥ ꓟꓲ ꓚꓲ ꓛꓬ ꓐꓱ ꓶ ꓡꓰ ꓕꓽ ꓓꓵꓽ ꓙ꓾ ꓛꓳꓽ ꓒꓯꓹ ꓐꓱ ꓶ ꓓꓵꓽ ꓙ ꓙ ꓙꓳ꓿ ꓥ ꓠꓲ ꓕꓱ ꓡꓱ ꓚꓬ ꓚꓬꓴ ꓕꓽ ꓛꓳꓽ ꓒꓯꓹ ꓫꓸ ꓔꓳ ꓡꓰ ꓐ꓿ ꓥ ꓠꓲ ꓕꓱ ꓡꓱ ꓐꓯ ꓚꓬꓴ ꓕꓽ ꓛꓳꓽ ꓒꓯꓹ ꓠꓲꓹ ꓟ ꓗꓹ ꓟꓽ ꓛꓵꓽ ꓡꓰ꓾ ꓛꓳꓽ ꓒꓯꓹ ꓟꓲ ꓓꓳꓽ ꓒꓲꓼ ꓬꓰꓳ꓿ ꓬꓲ ꓪꓽ ꓠꓬꓲ ꓢꓯꓼ ꓖꓴ ꓡꓰꓳ꓾ ꓛꓳꓽ ꓒꓯꓹ ꓠ ꓡꓰꓳ꓾ ꓛꓳꓽ ꓒꓯꓹ ꓫꓸ ꓔꓳ ꓡꓰꓳ ꓐꓯˍ ꓟ ꓕꓱ ꓕꓲ ꓫꓵꓽ ꓗꓪ ꓬꓳ-ꓢꓷ ꓟꓽ ꓬꓰ꓿ ꓟ-ꓡꓲ ꓐꓱ ꓶ ꓮꓽ ꓘꓶꓸ ꓓꓵꓽ ꓙꓽ ꓙ ꓗꓴˍ ꓟ ꓡꓰ ꓐꓰ ꓠꓬꓲꓸ ꓟꓲ ꓠꓴ ꓐꓰ ꓥꓪ ꓥ ꓟꓲ ꓠꓬꓲ ꓤ ꓠꓬꓲ ꓟ ꓐꓴ ꓬꓲꓼ ꓤ ꓠꓬꓲ ꓤ ꓐꓴ ꓛꓳꓽ ꓒꓯꓹ ꓛꓳꓽ ꓤ ꓐꓴ ꓐꓱ ꓶ ꓞꓳ ꓤ ꓠꓬ ꓮꓽ ꓙꓵ ꓙꓲ ꓫꓬꓻ ꓖꓴ ꓡꓰ ꓟꓽ ꓙꓳ꓿ ꓕꓲ ꓣꓳ ꓔꓯ ꓕꓲ ꓫꓵꓽ ꓔꓲ ꓛ ꓖꓴ ꓙꓳˍ ꓥꓳ꓾ ꓕꓲ ꓣꓳ ꓕꓲ ꓫꓵꓽ ꓔꓲ ꓥꓳꓽˍ ꓥꓳ꓿ ꓪꓴ-ꓢ ꓟꓲꓽ ꓙꓬ ꓗꓪ ꓠꓽ ꓓꓰꓺ ꓖꓴ ꓧꓪ ꓧꓳ ꓗꓹ ꓐꓯ ꓧꓪ ꓡꓰ ꓧꓪ ꓖꓴ ꓟꓽ ꓓ꓿ ꓖꓳ ꓡꓱ ꓥ ꓟꓲ ꓥ ꓠꓲ ꓕꓱ ꓡꓱ ꓐꓯ ꓕꓽ ꓬꓲ ꓫꓸ ꓔꓳ ꓡꓰ ꓡ ꓓꓴ꓾ ꓬꓲ ꓔꓯ ꓟꓽ ꓫꓸ ꓔꓳ ꓡꓰ ꓠꓽ ꓟ ꓥ ꓠꓲ ꓕꓱ ꓡꓱ ꓫꓵꓽ ꓑꓲꓸ ꓙ ꓠꓽ ꓟ ꓬꓲ ꓐꓱ ꓶ ꓓꓵꓽ ꓙꓽ ꓙ ꓢꓲ ꓠꓲ ꓛꓳꓽ ꓒꓯꓹ ꓟꓽ ꓠ ꓡꓰ ꓠꓽ ꓟ ꓕꓱ ꓡꓱ ꓓꓵꓽ ꓙꓽ ꓙ ꓗꓴꓸ ꓢꓴ ꓠꓯꓸꓼ ꓗꓪ ꓠꓬ ꓬꓰ-ꓢꓴ ꓠꓴ ꓔꓯ ꓪꓽ ꓠꓲꓽ ꓫꓸ꓿ ꓬꓳ-ꓢꓷ ꓦꓲ ꓠꓯꓸꓼ ꓗꓪ ꓬꓰ-ꓢꓴ ꓔꓬ ꓡ ꓟ ꓡꓰ ꓐꓰ ꓠꓴ ꓐꓰ ꓬꓰ-ꓢꓴ ꓔꓬ ꓠꓲꓽ ꓫꓸ ꓥ꓿ ꓬꓲꓼ ꓤ ꓠꓬꓲ ꓤ ꓐꓴ꓾ ꓛꓳꓽ ꓒꓯꓹ ꓔꓯ ꓓꓵꓽ ꓙꓽ ꓙ ꓗꓴꓸ ꓕꓯ ꓛꓳꓽ ꓒꓯꓹ ꓔꓯ ꓟꓽ ꓘꓶ ꓡꓶꓽ ꓟꓽ ꓲꓼ ꓡꓰꓳ ꓟꓽ ꓥ꓿ ꓠꓴ ꓚꓱꓹ ꓠꓴ ꓖꓰ ꓬꓲ ꓚꓱꓹ ꓬꓲ ꓖꓰ ꓢꓲ ꓬꓲ ꓔꓯ ꓕꓽ ꓫꓸ ꓙꓵ ꓡꓰ ꓝꓲ꓾ ꓬꓲ ꓟꓲ ꓓꓳꓽ ꓕꓽ ꓒꓲꓼ ꓡꓰ ꓝꓲ꓿ ꓕꓱ ꓡꓱ ꓬꓰˍ ꓥꓳ ꓐꓯ ꓠꓬ ꓬꓰ-ꓢꓴ ꓠꓴ ꓔꓯ ꓪꓽ ꓠꓲꓽ ꓫꓸ꓾ ꓢꓲ ꓒꓽ ꓠꓴ ꓐꓰ ꓔꓬ ꓠꓲꓽ ꓫꓸ ꓥ꓿ ꓒꓳ-ꓡꓳ ꓥ ꓟꓲ ꓖꓳ ꓡꓱ ꓥꓳ꓿ ꓣꓳ-ꓟ ꯊꓳ ꓶ 15 ꓕꓱ 20 ꓝꓲꓸ ꓗꓪ ꓡꓳꓸ ꓠꓬ ꓕꓯ ꓢꓴ ꓡꓰ ꓜꓶꓻ ꓔ ꓟ ꓦꓲ ꓗꓪ ꓥꓪ ꓟꓽ ꓫꓬꓼ ꓜꓶ꓾ ꓥꓪ ꓠꓬ ꓶꓼ ꓓꓳ ꓟꓽ ꓑ ꓙꓽ ꓠꓬꓲ ꓢꓴ ꓬꓲ ꓫꓵꓽ ꓟꓵꓽ ꓗꓪ ꓙꓰ ꓢꓲ ꓟꓸ ꓟꓲ ꓟꓸ ꓙꓬ ꓥ ꓐꓰ ꓕꓱ ꓡꓱ ꓐꓯˍ꓿ ꓖꓳ ꓡꓱ ꓠꓬꓲ ꓒꓳ-ꓡꓳ ꓠꓬ ꓢꓴ ꓔꓯ ꓟꓽ ꓠ ꓡꓰ ꓝꓲ꓾ ꓢꓴ ꓔꓯ ꓟꓽ ꓘꓶꓻ ꓡꓶꓽ꓾ ꓢꓴ ꓔꓯ ꓟꓽ ꓝꓯꓼ ꓡꓯꓼ ꓐꓯˍ ꓟ ꓥ ꓪ꓿ ꓛꓳꓽ ꓒꓯꓹ ꓔꓯ ꓟꓽ ꓫꓸ ꓔꓳ ꓡꓰ ꓝꓲ꓾ ꓛꓳꓽ ꓒꓯꓹ ꓔꓯ ꓫꓸ ꓔꓳ ꓡꓰ ꓐꓯˍ ꓟ ꓥꓳ ꓐꓯ ꓠꓬ ꓦꓲ ꓠꓴ ꓪꓽ ꓟꓸ ꓒ ꓟ ꓟꓴꓽ ꓖꓪ ꓢꓯꓼ ꓡꓰ ꓟꓽ ꓢꓷꓸ꓾ ꓢꓯꓼ ꓐꓶꓽ ꓓꓰꓽ ꓖꓪ ꓚꓬꓴ ꓢꓲ ꓠꓲ ꓮꓸ ꓫꓵ ꓔꓯ ꓠ ꓠꓽ ꓚꓬꓴ ꓐꓯ ꓐꓯ ꓓꓴ ꓟ ꓳ ꓡꓰ ꓢꓴ ꓔꓯ ꓢꓯꓼ ꓐꓽ ꓡꓰ ꓥꓳ ꓟ꓿ ꓠꓴ ꓪꓽ ꓟꓸ ꓒ ꓟ ꓟꓸ ꓟꓲ ꓟꓸ ꓫꓵꓹ ꓚ ꓟꓽ ꓗꓴ ꓔ ꓢꓲ ꓠꓲ ꓮꓸ ꓫꓵ ꓟꓸ ꓒ ꓘꓳ ꓣꓴ ꓙ ꓢꓯꓼ ꓐꓯ ꓐꓯ ꓓꓴ ꓟ ꓕꓱ ꓡꓱ ꓐꓯ ꓕꓯ ꓛꓳꓽ ꓒꓯꓹ ꓔꓯ ꓘꓶꓻ ꓡꓶꓽ ꓡꓰꓳ ꓠꓻ ꓡꓰꓳ ꓟꓽ ꓥ ꓡ꓿ ꓖꓳ ꓡꓱ ꓥ ꓪ ꓑꓶꓸ ꓓꓴ ꓠꓴ ꓢꓯꓼ ꓖꓶ ꓠꓲꓹ ꓫꓵˍ ꓠꓬ ꓘꓳ ꓫꓱ ꓫꓱ ꓬꓹ ꓚꓲ ꓡ ꓐꓰ ꓑꓶ ꓚꓲ ꓡ ꓡꓰ ꓐꓰ ꓬ-ꓑꓳ-ꓡꓳ ꓔꓯ ꓘꓶꓸ ꓖꓶˍ ꓟ ꓡꓰ ꓐꓰ ꓕꓱ ꓡꓱ ꓢꓯꓼ ꓖꓶ ꓡꓯꓽ ꓘꓳ꓿ ꓛꓳꓽ ꓒꓯꓹ ꓔꓯ ꓕꓽ ꓫꓸ ꓔꓳ ꓡꓰ ꓝꓲ꓾ ꓕꓽ ꓠꓻ ꓡꓰ ꓝꓲ꓾ ꓬꓳ-ꓢꓷ ꓡꓰ ꓐꓰ ꓠꓲꓹ ꓟ ꓕꓱ ꓡꓱ ꓓꓵꓽ ꓙꓽ ꓙ ꓠ ꓗꓹ꓿ ꓮ ꓡꓲꓳ ꓐꓯ ꓠꓬ ꓟꓲ ꓠꓯ ꓕꓱ ꓟ ꓠꓯꓸꓼ ꓗꓪ ꓟꓳꓻ ꓓꓳ ꓫꓵꓸ ꓢꓴ꓾ ꓡꓳ ꓘꓶꓸ ꓫꓵꓸ ꓢꓴ꓾ ꓟꓳꓻ ꓓꓳ ꓑꓴ ꓫꓵꓸ ꓢꓴ ꓮꓽ ꓘꓶꓸ ꓙꓳ ꓥ꓿ ꓠꓴ ꓚꓱꓹ ꓠꓴ ꓖꓰ ꓠꓬꓹ ꓕꓯ ꓪꓴꓸ ꓒꓴ ꓪꓽ ꓡꓰ ꓒꓴ ꓡ ꓖꓶ ꓢꓯꓸ ꓔꓬ ꓪ ꓥꓳ꓾ ꓙꓰ ꓪ ꓓꓻ ꓥꓳ꓿ ꓖꓳ ꓡꓱ ꓥ ꓟꓲ ꓕꓲ ꓗꓪ ꓕꓲ ꓲꓼ ꓬꓰ ꓥꓳ ꓐꓯ ꓠꓬ ꓖꓳ ꓣꓳ ꓟ ꓠꓻ ꓡꓰ ꓟꓽ ꓥ꓿ ꓠꓴ ꓡꓰ ꓠꓻ ꓬꓲ ꓡꓰ ꓠꓻ ꓟꓳꓻ ꓓꓳ ꓟ ꓠꓲ ꓙꓵꓽ ꓕꓯ ꓢꓴ ꓟꓳꓻ ꓓꓳ ꓟ ꓬꓲ ꓫꓵꓽ ꓐꓷ ꓥ꓾ ꓟꓳꓻ ꓓꓳ ꓟ ꓬꓲ ꓐꓲꓽ ꓐꓷ ꓠꓲ ꓙꓵꓽ ꓢꓯꓹ ꓐꓯ ꓟꓯ ꓠꓴ ꓙꓵꓽ ꓢꓴ ꓟ ꓡꓰ ꓠꓻ ꓬꓲ ꓡꓰ ꓠꓻ ꓕꓲ ꓡꓰ ꓥꓳ꓿ ꓠꓬꓲꓸ ꓟꓲ ꓟꓲ ꓠꓯ ꓕꓱ ꓟ ꓠꓯꓸꓼ ꓗꓪ ꓛꓳꓽ ꓒꓯꓹ ꓐꓱ ꓶ ꓟꓽ ꓓꓵꓽ ꓙꓽ ꓙ ꓢꓲ ꓠꓲ ꓛꓳꓽ ꓒꓯꓹ ꓔꓯ ꓠꓻ ꓡꓰ ꓝꓲ꓾ ꓛꓳꓽ ꓒꓯꓹ ꓟꓲ ꓓꓳꓽ ꓞꓰꓻ ꓡꓰ ꓝꓲ ꓕꓱ ꓡꓱ ꓬꓰ ꓥꓳ ꓐꓯ ꓠꓬ ꓬꓲ ꓮꓽ ꓓꓲꓽ ꓞꓰꓻ ꓡꓰ ꓟꓽ ꓥ꓿ ꓠꓴ ꓟꓲ ꓥꓪ ꓟꓲ ꓮꓽ ꓙꓵ ꓡꓱꓸꓼ ꓠꓬ ꓫꓴ ꓡꓰ ꓓꓴ ꓮꓽ ꓓꓲꓽ ꓥ꓿ ꓖꓳ ꓡꓱ ꓠꓬꓲ ꓬꓲꓼ ꓤ ꓠꓬꓲ ꓤ ꓐꓴ ꓬꓳ-ꓢꓷ ꓠꓲꓹ ꓟ ꓡꓰ ꓐꓰ ꓛꓳꓽ ꓒꓯꓹ ꓐꓱ ꓶ ꓙꓲ ꓖꓴ ꓙꓳ ꓡ ꓠ ꓪꓴꓽ ꓡ ꓟꓴ ꓡ ꓠꓹ ꓟ ꓟꓽ ꓠ ꓡꓰ ꓠꓹ ꓟ ꓓꓵꓽ ꓙꓽ ꓙ ꓗꓴꓸ ꓢꓴ ꓠꓯꓸꓼ ꓗꓪ ꓠꓬ ꓬꓰ-ꓢꓴ ꓔꓬ ꓡ ꓥ꓿ ꓠꓬꓲꓸ ꓟꓲ ꓠꓴ ꓐꓰ ꓥꓪ ꓔꓯˍ ꓟꓲ ꓬꓰ-ꓢꓴ ꓔꓬ ꓡ ꓠꓹ ꓟ ꓐꓱ ꓶ ꓣꓳ ꓚꓲꓸ ꓛꓬ ꓐꓱ ꓶ ꓡꓰ ꓟꓽ ꓥ꓿ ꓛꓳꓽ ꓒꓯꓹ ꓔꓯ ꓠꓵꓻ ꓠꓲꓹ ꓗꓪ ꓐꓰ ꓟꓽ ꓫꓸ ꓔꓳ ꓡꓰ ꓠ ꓟꓽ ꓠ ꓡꓰ ꓠ ꓬꓲ ꓟꓲ ꓓꓳꓽ ꓟꓽ ꓒꓲꓼ ꓠ ꓓꓵꓽ ꓙꓽ ꓙ ꓗꓴꓸ ꓢꓴ ꓬꓰ ꓡꓯ ꓐꓰ ꓠꓬꓲꓽ ꓘꓶꓽ ꓕꓱ ꓗꓪ ꓥ꓿ ꓢ ꓘꓶꓽ ꓕꓲ ꓘꓶꓽ꓾ ꓢ ꓘꓶꓽ ꓕꓲ ꓘꓶꓽ ꓠꓯꓸꓼ ꓗꓪ ꓠꓬ ꓙꓽ ꓣꓳ ꓢꓴ ꓠꓯꓸꓼ ꓗꓪ ꓬꓰ-ꓢꓴ ꓔꓬ ꓡ ꓥ꓿ ꓬꓳ-ꓦ ꓕꓳ ꓶ 1 ꓕꓱ 27 ꓝꓲꓸ ꓗꓪ ꓕꓱ ꓡꓱ ꓐꓳ ꓔ ꓡꓳ꓿ ꓖꓳ ꓓꓱ ꓔꓲꓹ ꓖꓶ ꓢꓴ ꓬꓳ-ꓦ ꓡꓰ ꓥꓪ ꓠꓽ ꓣꓳ ꓡꓰ ꓠ ꓗꓹ ꓡꓳ꓿ ꓬꓲ ꓠꓽ ꓪꓴꓽ ꓡ ꓠ ꓗꓹ ꓡꓳ꓿ ꓥꓪ ꓠꓽ ꓬꓲ ꓛꓲ ꓠꓲ ꓦꓲ ꓚ ꓥ ꓟꓲ ꓒꓶꓻ ꓖꓶ ꓟꓽ ꓒꓵꓽ ꓙꓳ꓿ ꓛꓲ ꓠꓲ ꓞꓳꓹ ꓓꓴ ꓕꓱ ꓟ ꓥ ꓟꓲ ꓞꓳꓹ ꓟꓽ ꓒꓵꓽ꓿ ꓬꓳ-ꓦ ꓕꓱ ꓟ ꓕꓱ ꓠꓬ ꓛꓲ ꓬꓰ-ꓢꓴ ꓟꓲꓽ ꓙꓬ ꓗꓪ ꓙꓽ ꓣꓳ ꓗꓷꓳ꓿ ꓖꓳ ꓡꓱ ꓥ ꓟ ꓑꓶꓸ ꓓꓴ ꓬꓰ-ꓢꓴ ꓥ ꓟꓲ ꓑ ꓫꓬꓼ ꓐꓴ ꓖꓳ ꓓꓱ ꓔꓲꓹ ꓓꓳ ꓡꓰ ꓠꓯ ꓬꓳ-ꓦ ꓡꓯꓼ ꓒꓯꓹ ꓗꓪ ꓙꓰ ꓢꓲ ꓖꓳ ꓓꓱ ꓔꓲꓹ ꓣꓳ ꓧꓪ ꓬꓰ ꓪ꓿ ꓖꓳ ꓕꓯ ꓡꓰ ꓐꓯˍ ꓗꓸ ꓠꓯꓸ ꓬꓰ-ꓢꓴ ꓡꓰ ꓟ-ꓕꓲ 11 ꓕꓱ 11 ꓝꓲꓸ ꓗꓪ ꓐꓯˍ ꓕꓯ ꓤ ꓟꓶ ꓤ ꓡꓰ ꓦꓵꓻ ꓔ ꓢꓴ ꓗꓳꓸ ꓡꓳ ꓗꓪ ꓬꓳ-ꓦ ꓓꓯꓽ ꓢꓲ ꓗꓪ ꓪꓴꓽ ꓢꓴ ꓟꓽ ꓙꓳ꓿ ꓮꓽ ꓙꓵ ꓡꓱꓸꓼ ꓠꓬ ꓬꓳ-ꓦ ꓠꓯꓸ ꓘꓳˍ ꓓꓰꓽ ꓥ ꓪ ꓐꓰ ꓟꓬꓱ ꓓꓳꓽ ꓖꓶ ꓠ ꓛꓵꓽ ꓔꓴ ꓠ ꓓꓳꓹ ꓟꓴ ꓠ ꓗꓷ ꓡꓰꓳ꓿ ꓮꓸ ꓫꓵ ꓪꓴꓸ ꓠꓬꓲ ꓥ ꓡ ꓙ ꓣꓳ ꓠꓲꓹ ꓠꓴꓽ ꓢꓴˍ ꓐꓰ ꓬꓰ-ꓢꓴ ꓮꓽ ꓘꓶꓸ ꓪꓽ ꓠꓲꓽ ꓫꓸ ꓖꓳ ꓓꓱ ꓬꓳ-ꓦ ꓖꓳ ꓓꓱ ꓔꓲꓹ ꓒ ꓥ ꓕꓯ ꓬꓰ-ꓢꓴˍ ꓟꓲ ꓖꓳ ꓗꓪ ꓔꓲꓹ ꓪꓴꓽ ꓧꓪ ꓢꓲ ꓬꓳ-ꓦ ꓐꓰ ꓬꓰ-ꓢꓴ ꓮꓽ ꓘꓶꓸ ꓪꓽ ꓡꓯꓽ ꓘꓳ꓿ ꓬꓰ-ꓢꓴ ꓟꓲꓽ ꓙꓬ ꓗꓪ ꓙ ꓖꓴ ꓝꓲꓸ ꓢꓴ ꓠꓬ ꓬꓳ-ꓦ ꓥ ꓡꓳ꓿ ꓖꓳ ꓡꓱ ꓥ ꓟ ꓑꓶꓸ ꓓꓴ ꓙ ꓣꓳ ꓠꓲꓹ ꓠꓴꓽ ꓢꓴˍ ꓐꓰ ꓢꓲ ꓒꓽ ꓔꓬ ꓡ ꓡꓳ꓿ ꓠꓬꓲꓸ ꓟꓲ ꓣꓳ ꓔꓯ ꓥ ꓟꓲ ꓮꓽ ꓘꓶꓸ ꓣꓳ ꓚꓲˍ ꓟ ꓠꓬ ꓵˍ ꓟ ꓠꓲꓹ ꓟ꓾ ꓵˍ ꓟ ꓠꓲꓹ ꓟ꓾ ꓙ ꓣꓳˍ ꓟ ꓠꓲꓹ ꓟ ꓕꓱ ꓡꓱ ꓫꓵꓽ ꓠꓴˍ ꓐꓰ ꓥꓪ ꓠꓯꓸꓼ ꓗꓪ ꓙꓳˍ ꓕꓯ ꓬꓰ-ꓢꓴ ꓠꓴ ꓔꓯ ꓮꓽ ꓘꓶꓸ ꓪꓽ ꓠꓲꓹ ꓫꓸ꓾ ꓠꓴˍ ꓐꓰ ꓔꓬ ꓠꓲꓹ ꓫꓸ ꓥ꓿ ꓬ-ꓗꓴ 4 ꓕꓱ 6 ꓝꓲꓸ ꓗꓪ ꓪꓴ-ꓢ ꓠꓽ ꓠꓲꓹ ꓘꓹ ꓢꓴ ꓔꓯ ꓔꓳꓹ ꓢꓲ ꓙ ꓣꓳꓽ ꓢꓴ ꓔꓯ ꓛꓵꓽ ꓔꓴ ꓩ ꓥꓳ꓿ ꓖꓳ ꓠꓬꓲ ꓪꓴ-ꓢ ꓡꓰ ꓛꓵꓽ ꓔꓴ ꓡ ꓕꓽ ꓡꓽ ꓞꓳ ꓮꓽ ꓟ ꓠꓲ ꓖꓳ ꓞꓰ ꓐ ꓡ ꓡ꓿ ꓖꓳ ꓠꓬꓲ ꓠꓬꓲꓸ ꓟꓲ ꓙ ꓣꓳꓽ ꓠꓲꓹ ꓠꓴ ꓬꓳ-ꓦ ꓠꓬ ꓛꓲ ꓠꓲ ꓦꓲ ꓚ ꓒꓶꓻ ꓟꓽ ꓒꓵꓽ ꓐꓰ ꓙ ꓣꓳꓽ ꓗꓷ ꓟ ꓠꓯꓸꓼ ꓗꓪ ꓬꓰ-ꓢꓴ ꓮꓽ ꓘꓶꓸ ꓪꓽ ꓠꓲꓽ ꓫꓵ ꓢꓲ ꓬꓰ-ꓢꓴˍ ꓐꓰ ꓬꓲ ꓜꓱꓻ ꓖꓳ ꓡꓱ ꓟꓲꓽ ꓬꓰ ꓢꓴ ꓒꓬꓱꓼ ꓡꓺꓳ꓿ ꓬꓳ-ꓦ ꓠꓬ ꓬꓰ-ꓢꓴ ꓐꓱ ꓶ ꓢꓷꓸ ꓙ ꓟꓳ ꓙ ꓢꓲ ꓖꓳ ꓓꓱ ꓔꓲꓹ ꓖꓶ ꓢꓴ ꓒꓬꓱꓼ ꓡꓺꓳ꓿ ꓬꓰ-ꓢꓴ ꓪꓽ ꓠꓲꓹ ꓫꓸ ꓟ ꓠꓬ ꓠꓲꓹ ꓠꓴꓽ ꓢꓲꓽ ꓠꓴꓽ ꓢꓴ ꓙ ꓣꓳꓽ ꓠꓲꓹ ꓟ ꓙꓳ ꓢꓴ ꓠꓲꓹ ꓟ ꓵ ꓢꓴˍ ꓐꓰ ꓪꓽ ꓠꓲꓹ ꓫꓸ ꓔꓬ ꓠꓲꓹ ꓫꓸ ꓥ꓿ ꓠꓬꓲꓸ ꓟꓲ ꓣꓳ ꓢꓲ ꓒꓽ ꓬꓰ-ꓢꓴ ꓦꓵꓻ ꓡ ꓟ ꓠꓬ ꓠꓴˍ ꓟꓲ ꓥꓪˍ ꓟꓲ ꓙ ꓣꓳꓽˍ ꓟ ꓠꓲꓹ ꓟ ꓙꓳ꓾ ꓘꓶꓽ ꓘꓹ ꓟ ꓟꓽ ꓙꓳ꓾ ꓢꓯꓸ ꓟ ꓟꓽ ꓙꓳ꓾ ꓵˍ ꓟ ꓠꓲꓹ ꓟ ꓕꓱ ꓡꓱ ꓙꓳˍ ꓕꓯ ꓠꓴ ꓠꓯꓸꓼ ꓗꓪˍ ꓟꓲ ꓬꓰ-ꓢꓴ ꓔꓬ ꓡ ꓥꓳ꓿ ꓥꓪ ꓠꓯꓸꓼ ꓗꓪˍ ꓟꓲ ꓬꓰ-ꓢꓴ ꓔꓬ ꓡ ꓥꓳ꓿ ꓖꓳ ꓠꓬꓲ ꓙ ꓣꓳꓽˍ ꓟ ꓠꓲꓹ ꓟ ꓕꓱ ꓟ ꓮꓸ ꓓꓲ ꓪꓴ-ꓢ ꓟꓲꓽ ꓙꓬ ꓗꓪ ꓒꓵꓽ ꓫꓵꓽ ꓥ ꓐꓷ ꓐꓰ ꓢ ꓘꓶꓽ ꓕꓲ ꓗꓪ ꓥ꓿ ꓡꓲ ꓘꓶꓽ ꓕꓲ ꓘꓶꓽ ꓗꓪ ꓡꓲ ꓘꓶꓽ ꓕꓲ ꓘꓶꓽ ꓠꓯꓸꓼ ꓗꓪ ꓠꓬ ꓘꓳ ꓣꓴ ꓠꓲꓹ ꓒꓴ ꓢꓴ ꓠꓯꓸꓼ ꓗꓪ ꓬꓰ-ꓢꓴ ꓔꓬ ꓡ꓿ ꓡꓴꓽ ꓘꓹ ꓕꓳ ꓶ 19 ꓕꓱ 5 ꓝꓲꓸ ꓗꓪ ꓡꓳꓸ ꓠꓬ ꓕꓯ ꓢ-ꓘꓰ-ꓬꓴ ꓟꓸ ꓟꓲ ꓙꓳ ꓥ꓿ ꓢ-ꓘꓰ-ꓬꓴ ꓕꓱ ꓟ ꓠꓬ ꓬꓰ-ꓢꓴ ꓔꓯ ꓮꓽ ꓘꓶꓸ ꓘꓳ ꓣꓴ ꓠꓲꓹ ꓫꓵˍ ꓟ ꓠꓲꓹ ꓟ ꓙꓳ꓿ ꓙꓱ-ꓡꓲ-ꓘꓳ ꓗꓪ ꓝꓲꓸ ꓫ ꓢꓴ ꓪꓴꓸ ꓓꓵ ꓣꓱꓽ ꓢꓴ ꓕꓲ ꓣꓳ ꓥ ꓪ꓿ ꓬꓲ ꓠꓬ ꓝꓲꓸ ꓫ ꓢꓴ ꓟꓲꓽ ꓬꓰ ꓔꓬ ꓟ ꓑꓶꓸ ꓓꓴ ꓒꓴ ꓖꓽ ꓒꓴ ꓐꓳ ꓚꓲꓸ ꓢꓴ ꓬꓰ ꓔꓬ ꓟ ꓑꓶꓸ ꓓꓴ ꓑ ꓠꓽ ꓑ ꓙꓽ ꓘꓳ ꓠꓽ ꓘꓳ ꓣꓴ ꓠꓲꓹ ꓫꓵ ꓮ ꓡꓲ ꓡꓰ ꓡꓯꓼ ꓟꓽ ꓕꓱ ꓗꓸ ꓟꓽ ꓘꓳꓼ ꓔꓲ ꓗꓷ ꓡꓰ ꓕꓯ ꓙꓱ-ꓡꓲ-ꓘꓳ ꓗꓪ ꓬꓰ-ꓢꓴ ꓡꓻꓳ꓿ ꓡ ꓕꓯ ꓠꓬ ꓮ ꓡꓲ ꓐꓯ ꓠꓬꓲꓸ ꓟꓲ ꓠꓽ ꓠꓲ ꓬꓰ-ꓢꓴ ꓕꓱ ꓟ ꓔꓯ ꓠꓬ ꓟꓽ ꓟꓳꓻ ꓟꓽ ꓢ ꓟꓳꓻ ꓝꓲ ꓓꓴ ꓥ ꓢꓯꓼ ꓕꓵꓼ ꓓꓴ ꓥ ꓐꓯ ꓢꓲ ꓠꓲ ꓞꓳ ꓜꓴꓻ ꓞꓳ ꓟꓯꓼ ꓗꓪ ꓡꓱꓼ ꓬꓲ ꓠꓬ ꓡꓽ ꓞꓳ ꓓꓴꓸ ꓓꓴꓸ ꓤ ꓥ ꓟ ꓑꓶꓸ ꓓꓴ ꓡꓱꓼ ꓕꓴ ꓟꓽ ꓓ꓿ ꓡꓱꓼ ꓕꓴ ꓟꓽ ꓓ ꓕꓯ ꓕꓱ ꓟ ꓬꓲ ꓖꓶˍ ꓟꓽ ꓥ ꓐꓷ ꓟꓲ ꓕꓯꓽ ꓢꓲ ꓗꓪ ꓔꓶ ꓘꓶꓽ ꓢꓶꓽ ꓜꓲ ꓗꓪ ꓓꓯ ꓕꓲ ꓠꓬ ꓛꓲ ꓘꓳ ꓣꓴ ꓠꓲꓹ ꓟ ꓠꓯꓸꓼ ꓗꓪ ꓬꓰ-ꓢꓴ ꓔꓯ ꓘꓳ ꓣꓴ ꓠꓲꓹ ꓫꓸ ꓟ ꓠꓲꓹ ꓟ ꓠꓬ ꓞꓳ ꓜꓴꓻ ꓑꓵ ꓘꓶꓽ ꓢꓶꓽ ꓜꓲ ꓓꓯ ꓗꓪ ꓛꓲ ꓢꓯꓼ ꓕꓵꓼ ꓗꓷꓳ꓿ ꓚꓬ ꓚꓬ ꓐꓯ ꓥꓳ ꓐꓯ ꓠꓬ ꓕꓲ ꓠꓬꓲ ꓕꓲ ꓠꓬꓲ ꓐꓳ ꓗꓸ ꓔꓯꓽ ꓢꓲ ꓐꓳ ꓠꓬꓹ ꓢꓲ ꓠꓽ ꓦꓰꓼ ꓟ ꓠꓽ ꓛꓰꓸ ꓖꓳ ꓖꓳ ꓠꓽ ꓔ ꓒꓵꓽ ꓟꓽ ꓙꓳ꓿ ꓥ ꓠꓴꓽ ꓡꓰ ꓕꓱ ꓡꓱ ꓐꓳ ꓗꓸ ꓠꓬꓲ ꓕꓽ ꓦꓰꓼ ꓟ ꓡꓰ ꓡꓳꓸ ꓡꓳꓸ ꓐꓯ ꓠꓲ ꓡꓳꓸ ꓡ ꓪ ꓟ ꓡꓰ ꓜꓽ ꓟ ꓮꓽ ꓘꓶꓸ ꓟꓽ ꓜꓽ ꓗꓪ ꓠꓲ ꓥ꓿ ꓮꓽ ꓘꓶꓸ ꓮꓽ ꓘꓶꓸ ꓡꓳꓸ ꓡ ꓥ꓿ ꓮꓸ ꓫꓵ ꓪꓴꓸ ꓠꓬꓲ ꓥ ꓡ ꓢꓯꓼ ꓩꓴ ꓟꓲꓽ ꓟ ꓟꓽ ꓙꓳ ꓟ ꓑꓶꓸ ꓓꓴ ꓦꓰꓼ ꓟ ꓟ ꓕꓱ ꓪꓴꓻ ꓗ ꓡ ꓪ꓿ ꓢ-ꓘꓰ-ꓬꓴ ꓖ ꓡꓲ ꓔ ꓡꓰ ꓟꓽ ꓢꓳꓸ ꓕꓯ ꓙꓱꓽ ꓟ ꓓꓱꓽ ꓦ ꓚꓰꓼ ꓥꓳ ꓐꓯ ꓠꓽ ꓠꓲ ꓮ ꓠꓬ ꓛꓲ ꓘꓶꓽ ꓢꓶꓽ ꓜꓲ ꓓꓯ ꓟ ꓬꓲ ꓖ ꓘꓶꓸ ꓔꓲ ꓢꓯꓼ ꓕꓵꓼ ꓢꓲ ꓓꓯ ꓐꓷˍ ꓥꓳ꓿ ꓕꓱ ꓡꓱ ꓔ ꓕꓽ ꓬꓰ-ꓢꓴ ꓠꓬ ꓐꓯ ꓢ-ꓘꓰ-ꓬꓴ ꓮꓸ ꓟꓲꓸ ꓬꓯꓼ ꓡꓯ ꓠꓬꓲꓸ ꓟꓲ ꓥꓪ ꓠꓬ ꓠꓴ ꓪ ꓐꓰ ꓔꓬ ꓠ ꓗꓹ ꓡꓳ ꓐꓰ ꓐꓯ ꓖꓶ ꓡꓳ꓿ ꓬꓲ ꓤ ꓠꓬꓲ ꓤ ꓐꓴ ꓠꓴ ꓠꓯꓸꓼ ꓗꓪ ꓚꓴꓹ ꓢꓲ ꓒꓽ ꓬꓰ-ꓢꓴ ꓦꓵꓻ ꓡ ꓟ ꓞꓳ ꓫꓵꓽ ꓤ ꓧꓪꓽ ꓖꓳ ꓓꓱ ꓒꓬꓱꓼ ꓡ ꓟ ꓬꓲ ꓦꓬꓼ ꓠꓬꓲ ꓠꓯꓸꓼ ꓗꓪ ꓣꓳ ꓧꓪꓸ ꓛꓲꓽ ꓠ ꓔ ꓟ ꓠꓬ ꓠꓴ ꓥ ꓟꓲ ꓘꓳ ꓣꓴˍ ꓟ ꓠꓲꓹ ꓟ ꓠꓬꓲꓸ ꓟꓲ ꓬꓰ-ꓢꓴ ꓦꓵꓻ ꓑꓮꓲ ꓬꓰˍ ꓟ ꓬꓲ ꓫꓵꓹ ꓙꓵ ꓕꓯꓽ ꓢꓲ ꓗꓪ ꓡꓳꓸ ꓟꓳˍ ꓟ ꓮꓽ ꓙꓵ ꓠꓬ ꓘꓳ ꓣꓴˍ ꓟ ꓢꓯꓼ ꓕꓵꓼˍ ꓟ ꓒꓴ ꓜꓲꓽˍ ꓟ ꓬꓲ ꓫꓵꓹ ꓙꓵ ꓢꓯꓼ ꓕꓵꓼˍ ꓟ ꓟꓬꓹ ꓫꓵꓽ ꓙꓳˍ꓿ ꓖꓳ ꓟ ꓠꓬ ꓬꓲ ꓓꓯꓽ ꓢꓲ ꓗꓪ ꓟ ꓥ ꓢꓰꓽ ꓡꓳ꓿ ꓠꓴ ꓠꓲꓹ ꓟ ꓠꓯꓸꓼ ꓗꓪ ꓬꓰ-ꓢꓴ ꓔꓯ ꓘꓳ ꓣꓴ ꓠꓲꓹ ꓒ ꓡ꓿ ꓥꓪ ꓐꓱ ꓥꓪ ꓚꓬꓴ ꓢꓲ ꓒꓽ ꓥꓳ꓾ ꓥꓪ ꓢꓯꓼ ꓟꓬ ꓢꓲ ꓒꓽ ꓥꓳ꓾ ꓥꓪ ꓔꓯ ꓢꓯꓼ ꓟꓬ ꓝꓸ ꓖꓶ ꓢꓴ ꓥꓳ꓾ ꓛꓬꓼ ꓟꓵˍ ꓔꓳꓸ ꓗꓪ ꓐꓰ ꓚꓬꓴ ꓙ ꓢꓴ ꓥꓳ꓾ ꓕꓲ ꓞꓲꓼ ꓕꓲ ꓑ ꓬꓲˍ ꓐꓰ ꓬꓲ ꓠꓯꓸꓼ ꓗꓪ ꓔꓬ ꓝꓲ ꓠꓹ ꓟ ꓬꓲ ꓟꓯꓸ ꓡꓰ ꓟ ꓡꓰ ꓐꓰ ꓬꓲ ꓕꓲ ꓦꓲ ꓡ ꓞꓳ ꓒꓬꓱꓼ ꓡ ꓠꓹ ꓟ ꓙꓵꓽ ꓪ ꓥꓪ ꓔꓯ ꓖꓶ ꓡ ꓠꓬꓲ ꓫꓸ ꓟꓳ ꓟ ꓫꓸ ꓟꓳ ꓟ ꓐꓯ ꓢꓲ ꓠꓲ ꓬꓲ ꓔꓯ ꓫꓱꓸ ꓖꓶ ꓬꓲ ꓟꓸ ꓟꓲ ꓠ ꓠꓹ ꓬꓲ ꓔꓯ ꓶꓼ ꓓꓰꓽ ꓪꓽ ꓘꓴ ꓕꓱ ꓡꓱ ꓫꓸ ꓟꓳ ꓠꓲꓹ ꓑꓶꓸ ꓓꓴ ꓠꓴ ꓐꓰ ꓥꓪ ꓘꓳ ꓣꓴ ꓠꓲꓹ ꓒꓴˍ ꓕꓯ ꓢ-ꓘꓰ-ꓬꓴ ꓦꓲ ꓗꓪ ꓬꓰ-ꓢꓴ ꓡꓻˍ ꓟ ꓡꓰ ꓐꓰ ꓠꓬꓲꓸ ꓟꓲ ꓠꓴ ꓔꓯˍ ꓟꓲ ꓡꓻ ꓥꓳ꓾ ꓠꓴ ꓐꓰˍ ꓟꓲ ꓔꓯꓹ ꓡ ꓥꓳ꓿ ꓢꓳ-ꓡꓳ-ꓟꓳ ꓟꓴꓽ ꓖꓪ ꓥꓪꓽ ꓕꓱ ꓠꓬꓲꓽ ꓝꓲꓸ ꓠꓯꓸꓼ ꓗꓪ ꓡꓳꓸ ꓠꓬ ꓕꓯ ꓢꓸ ꓬꓯꓼˍ ꓟ ꓟꓯꓸ ꓡꓰ ꓟ ꓢꓸ ꓬꓯꓼˍ ꓟ ꓙꓳˍ ꓥ꓿ ꓟꓯꓸ ꓡꓰ ꓒ ꓠꓬ ꓗꓹ ꓘꓶꓽ ꓗꓪ ꓦꓰꓼ ꓝꓽ ꓢꓲ ꓠꓲ ꓗꓹ ꓘꓶꓽ ꓡꓯꓼ ꓚꓵꓽ ꓗꓪ ꓜꓱꓽ ꓔ ꓢꓲ ꓠꓲ ꓥꓪ ꓪꓴꓸ ꓞꓱꓻ ꓠꓬ ꓬꓹ ꓚꓵꓸ ꓡꓰ ꓒ ꓡꓰ ꓪ꓾ ꓙꓬ ꓠꓲ ꓟꓽ ꓓ ꓪ꓾ ꓙꓬ ꓠꓲ ꓛꓶꓽ ꓡꓶꓽ ꓛꓶꓽ ꓡꓶꓽ ꓔ꓿ ꓖꓳ ꓠꓬꓲ ꓥꓪ ꓠꓲꓹ ꓠꓵ ꓟꓳ꓾ ꓥꓪ ꓠꓬꓲ ꓟꓳ꓾ ꓥꓪ ꓮꓸ ꓖꓴ꓾ ꓥꓪ ꓙꓲ ꓓꓰ ꓢꓴ꓾ ꓥꓪ ꓔꓯ ꓗ ꓘꓶꓽ ꓒꓴ ꓖꓶ ꓡꓯ ꓐꓯ ꓕꓽ ꓟꓯꓸ ꓡꓰ ꓟꓹ ꓫꓵꓽ ꓐꓯ ꓚꓪ ꓡ꓿ ꓢꓸ ꓬꓲꓼ꓾ ꓢꓸ ꓬꓲꓼ ꓐꓯ ꓠꓬ ꓑ ꓧꓳꓹ ꓓꓰꓽ ꓒꓲꓸ ꓫꓵ ꓥ ꓐꓯ ꓞꓲ ꓡꓱꓸ ꓗꓷ ꓖꓪꓽ ꓠꓲꓹ ꓟꓽ ꓫꓵ꓾ ꓥ ꓛꓲ ꓒꓯꓹ ꓞꓲꓽ ꓗꓷ ꓟꓽ ꓫꓬ ꓟ ꓕꓳꓼ ꓠꓲꓹ ꓟꓽ ꓫꓵ꓿ ꓬꓲ ꓫꓵꓹ ꓙꓵ ꓠꓬꓲ ꓡꓯꓼ ꓟꓶ ꓠꓬꓲ ꓡꓯꓼ ꓕꓱ ꓔꓬ ꓕꓯ ꓟꓯꓸ ꓡꓰ ꓒ ꓙꓰ ꓗꓷ꓿ ꓠꓬꓲ ꓟꓲꓽ ꓢ-ꓘꓰ-ꓬꓴ ꓠꓬ ꓖꓳ ꓡꓱ ꓟ ꓠꓬꓲ ꓡꓯ꓿ ꓟꓽ ꓓ ꓟꓽ ꓢ ꓑꓵꓺ ꓢꓲ ꓠꓲ ꓘꓶꓽ ꓢꓶꓽ ꓜꓲ ꓓꓯ ꓗꓪ ꓛꓲ ꓬꓰ-ꓢꓴ ꓔꓯ ꓘꓳ ꓣꓴ ꓠꓲꓹ ꓒ꓿ ꓠꓬꓲꓸ ꓟꓲ ꓠꓴ ꓐꓰ ꓥꓪ ꓥ ꓟꓲ ꓬꓰ-ꓢꓴ ꓔꓯ ꓘꓳ ꓣꓴ ꓠꓲꓹ ꓒ ꓟ ꓠꓬ ꓮꓸ ꓫꓵ ꓥ ꓡ꓿ ꓠꓬꓲꓸ ꓟꓲ ꓬꓲ ꓜꓲꓼ ꓦꓲ ꓠꓯꓸꓼ ꓗꓪ ꓬꓲ ꓐꓯ ꓘꓶ ꓠ ꓠꓹ ꓠꓹ ꓟ꓾ ꓬꓲ ꓟꓸ ꓟꓲ ꓔꓯ ꓠ ꓠꓹ ꓠꓹ ꓟ꓾ ꓠꓬꓲꓸ ꓐꓯꓼ ꓟꓲꓽ ꓙꓳˍ ꓥ ꓟꓲ ꓠꓽ ꓔ ꓢꓲ ꓠꓲ ꓠꓬꓲꓸ ꓟꓲ ꓕꓲ ꓠꓬꓲ ꓟ ꓥꓪꓽ ꓦ ꓒꓯꓼ ꓖꓶˍ ꓠꓲ ꓬꓲ ꓪꓴꓸ ꓕꓽ ꓠꓬ ꓢ ꓦ ꓖꓶˍ ꓥꓳ꓾ ꓠꓬꓲꓸ ꓟꓲ ꓠꓬ ꓥꓪꓽ ꓦ ꓖꓶˍ ꓥꓳ ꓐꓯ ꓥ ꓟꓲ ꓥ ꓝꓲˍ ꓥꓪꓽ ꓦ ꓟ ꓛꓬꓹ ꓢꓯꓼ꓿ ꓠꓬꓲꓸ ꓟꓲ ꓥꓪ ꓠꓲꓹ ꓠꓵ ꓒ ꓥꓪ ꓢꓲ ꓒ ꓔꓯ ꓟꓶ ꓕꓯ ꓔꓲ ꓠꓲ ꓬꓲ ꓔꓯ ꓫꓱꓸ ꓖꓶ ꓓꓴ ꓥ꓾ ꓬꓲ ꓔꓯ ꓟꓲ ꓓꓳꓽ ꓖꓶ ꓓꓴ ꓥ꓿ ꓳ ꓡꓲ ꓥꓳ ꓐꓯ ꓠꓽ ꓠꓲ ꓟꓯꓸ ꓡꓰ ꓟ ꓢꓸ ꓬꓯꓼ ꓟ ꓟꓽ ꓗ ꓡ꓿ ꓥ ꓠꓴ ꓮ ꓟꓲ ꓢ ꓗꓪ ꓕꓲ ꓦꓬꓼ ꓠꓯꓹ ꓐꓽ ꓢ ꓗꓪ ꓟꓲꓽ ꓬꓰ ꓬꓰ ꓠꓲ ꓠꓬ ꓢꓷꓹ ꓡꓰ ꓗ ꓑꓳ ꓥ ꓟꓽ ꓘꓴˍ ꓟ ꓪꓽ ꓘꓴ ꓦꓲ ꓗꓪ ꓙꓰ ꓡꓰ ꓠꓬ ꓫꓵꓽ ꓙꓲ ꓗꓪ ꓙꓳ ꓢꓲ ꓬꓲꓼ ꓟꓶ ꓕꓳꓹ ꓟ ꓡꓰ ꓟꓸ ꓒ ꓐꓱ ꓪꓽ ꓘꓴ ꓙˍ ꓟ ꓡꓰ ꓕꓲ ꓫꓵꓽ ꓟꓽ ꓗꓹ ꓟꓽ ꓙꓰ ꓑꓮꓲ ꓗꓪ ꓟꓽ ꓙꓰ꓿ ꓳ ꓡꓱ ꓟ ꓠꓬ ꓢꓸ ꓬꓲꓼˍ ꓟ ꓗ ꓡ ꓪ꓿ ꓥ ꓛꓲ ꓒꓯꓹ ꓞꓲꓽ ꓗꓷ ꓥ꓾ ꓥ ꓐꓴ ꓞꓶꓽ ꓡꓱꓸ ꓤꓰ ꓔ ꓙꓬ ꓥ ꓐꓯˍ ꓟ ꓡꓰ ꓐꓰ ꓗꓹ꓿ ꓮ ꓡꓲ ꓥ ꓡꓲ ꓥ ꓠꓬꓲꓸ ꓟꓲ ꓕꓲ ꓘꓳꓼ ꓢꓲ ꓕꓲ ꓧꓪ ꓬꓰ-ꓢꓴ ꓦꓲ ꓑꓮꓲ ꓬꓰ-ꓢꓴ ꓙꓲ-ꓢꓴ ꓔꓯ ꓟꓬꓱ ꓓꓳꓽ ꓖꓶˍ ꓟ ꓬꓲ ꓥꓪ ꓠꓴꓽ ꓐꓱ ꓶ ꓦꓵꓻ ꓡ ꓠꓬꓲ ꓫꓸ ꓟꓴˍ ꓟ ꓠꓯꓸꓼ ꓗꓪ ꓘꓳ ꓣꓴ ꓠꓲꓹ ꓒꓴˍ ꓟ ꓠꓲꓹ ꓟ ꓕꓱ ꓟ ꓔꓲꓹ ꓔꓲ ꓦ ꓡꓱ ꓐꓳ ꓐꓳ ꓡꓰ ꓮꓸ ꓫꓵ ꓟꓽ ꓙꓳ ꓡꓰ ꓥ ꓝꓲ ꓥꓪ ꓖꓳ ꓓꓱꓽ ꓟ ꓑꓲ ꓕꓽ ꓓ ꓪ ꓮ ꓡꓲ ꓗꓽ ꓡꓰ ꓗꓽ ꓝꓲ ꓐꓯ ꓟ ꓕꓱ ꓡꓱ ꓘꓳ ꓣꓴˍ ꓟ ꓠꓲꓹ ꓟ ꓙꓳˍ ꓠꓬ ꓢ-ꓘꓰ-ꓬꓴ ꓦꓲ ꓗꓪ ꓬꓰ-ꓢꓴ ꓔꓬ ꓡ ꓟ ꓡꓰ ꓐꓰ ꓠꓬꓲꓸ ꓟꓲ ꓠꓴ ꓦꓲ ꓗꓪ ꓢꓯꓼ ꓟꓬ ꓢꓲ ꓒꓽ ꓔꓬ ꓡ ꓥ꓿ ꓖꓳ ꓡꓱ ꓥ ꓟ ꓑꓶꓸ ꓓꓳ ꓟ ꓡꓲ ꓘꓶ ꓥꓪ ꓘꓶꓻ ꓕꓲ ꓘꓶꓽ ꓗꓪ ꓥꓪ ꓘꓶꓻ ꓕꓲ ꓘꓶꓽ ꓠꓬ ꓬꓲ ꓟꓶꓽ ꓕꓲ ꓘꓶꓽ ꓥ ꓢꓲ ꓠꓲ ꓥꓪ ꓘꓶꓻ ꓕꓲ ꓘꓶꓽ ꓠꓬ ꓪꓴ-ꓢ ꓝꓲ ꓓꓴ ꓔꓯ ꓒꓵꓽ ꓛꓳ꓾ ꓪꓴ-ꓢ ꓟꓴꓽ ꓗꓪ ꓝꓲ ꓓꓴ ꓠꓲ ꓟꓸ ꓖꓶ ꓡ ꓕꓯ ꓮ ꓡꓲ ꓐꓯ ꓡꓰ ꓱꓽ ꓱꓽ ꓐꓯ ꓔꓬ ꓢꓴ ꓐꓰ ꓬꓰ-ꓢꓴ ꓔꓬ ꓡꓳ ꓫꓬꓼ ꓐꓷ꓿ ꓮꓸ ꓫꓵ ꓪꓴꓸ ꓠꓬꓲ ꓥ ꓡ ꓟ-ꓡꓲ ꓔꓯ ꓠꓴ ꓓꓵꓽ ꓙꓽ ꓠꓬꓲ ꓡꓯꓼ ꓕꓯ ꓡꓰ ꓟꓽ ꓝꓸ ꓔ ꓬꓳ-ꓢꓷ ꓔꓯ ꓠꓲꓹ ꓒꓴˍ ꓐꓰ ꓠꓲ ꓙ ꓟꓳ ꓔ ꓕꓲ ꓖꓽ ꓬꓲ ꓗꓳ ꓓꓱꓽ ꓗꓪ ꓜꓽ ꓶꓻ ꓝꓲˍ ꓠꓲ ꓐꓯˍ ꓟꓲ ꓥ ꓔꓯ ꓡꓳ ꓓꓰ ꓡꓳ ꓢꓰꓼ ꓡ ꓓꓴ ꓥ꓿ ꓟꓳ-ꓫꓲ ꓙꓵꓽ ꓗ ꓗꓪ ꓪꓴ-ꓢ ꓙꓵꓽ ꓗ ꓗꓪ ꓕꓱ ꓡꓱ ꓟꓽ ꓙꓳ ꓬꓰ ꓠꓲ ꓦꓲ ꓢꓲ ꓒꓽ ꓟꓽ ꓠꓬꓲꓸ ꓠꓬꓲ ꓠꓽ ꓜꓽ ꓠꓱ ꓠꓽ ꓙꓳ ꓟꓽ ꓠ ꓟꓽ ꓬꓰ ꓪꓴꓸ ꓡꓰ ꓐꓯ ꓚꓰꓼ ꓐꓯ ꓟꓴꓽ ꓗꓪ ꓝꓲ ꓓꓴ ꓡꓰ ꓐꓯ ꓠꓯ ꓠꓲ ꓪꓴ-ꓢ ꓪꓽ ꓟꓽ ꓠꓬꓲˍ ꓟ ꓕꓲ ꓘꓶꓽ ꓡꓰ ꓟꓽ ꓙꓳ꓿ ꓪꓴ-ꓢ ꓬꓲ ꓢꓲꓽ ꓫꓬ ꓟ ꓠꓲ ꓠꓴ ꓔꓯ ꓜꓽ ꓶꓻ ꓡꓰ ꓥꓳ ꓐꓯ ꓔ ꓥ ꓝꓲ ꓫꓵꓻ ꓖꓶ ꓫꓵꓻ ꓘꓹ ꓥꓳ꓿ ꓮ ꓡꓲ ꓗ ꓖꓶ ꓗ ꓡ ꓝꓲ ꓡꓳ ꓓꓰ ꓡꓳ ꓖꓶ ꓡꓳ ꓡ ꓝꓲ ꓥ ꓠꓽ ꓠꓲ ꓟꓴꓽ ꓗꓪ ꓝꓲ ꓓꓴ ꓐꓯˍ ꓟ ꓔꓯ ꓘꓳ ꓣꓴ ꓓꓴ ꓥ ꓥꓪ ꓠꓬ ꓢꓲ ꓒꓽ ꓚꓳ ꓟ ꓥꓳ ꓐꓯˍ ꓟ ꓟ-ꓡꓲ ꓕꓱ ꓡꓱ ꓘꓳ ꓣꓴ ꓗꓷꓳ꓿ ꓬꓲ ꓖꓳ ꓟ ꓓꓯꓽ ꓢꓲ ꓗꓪ ꓟ-ꓕꓲ-ꓕꓳ 2 ꓕꓱ 14 ꓝꓲꓸ ꓗꓪ ꓬꓳ-ꓢꓷ ꓔꓯ ꓕꓱ ꓡꓱ ꓐꓯˍ ꓪ꓿ ꓬꓳ-ꓢꓷ ꓓ-ꓪꓵ ꓞꓲ ꓤ ꓡꓯꓹ ꓤ ꓬꓳ-ꓢꓷ ꓠꓴ ꓠꓽ ꓠꓲ ꓙꓬ ꓤ ꓠꓱ ꓤ ꓐꓰ ꓬꓲ ꓟꓽ ꓟ ꓔꓯ ꓧꓳꓽ ꓔ ꓢꓲ ꓬꓲ-ꓙꓲ ꓟꓵꓽ ꓗꓪ ꓛꓰꓹ ꓬꓰ ꓕꓱ ꓡꓱ ꓐꓯˍ ꓕꓯ ꓬꓲ-ꓙꓲ ꓟꓵꓽ ꓗꓪ ꓛꓰꓹ ꓣꓳ ꓢ ꓘꓪ ꓢ ꓟꓲ ꓶꓻ ꓖꓴ ꓶꓻ ꓫ ꓢꓲ ꓛꓰꓹ ꓣꓳ꓿ ꓖꓳ ꓟ ꓡꓰ ꓟꓽ ꓞꓲ ꓝꓮꓲ ꓟ-ꓕꓲ-ꓕꓳ 2 ꓕꓱ 21 ꓝꓲꓸ ꓗꓪ ꓬꓲ-ꓙꓲ ꓟꓵꓽ ꓗꓪ ꓐꓰ ꓝꓮꓲ ꓬꓲꓼ ꓡꓯ ꓢꓲ ꓮ ꓟꓶ ꓠꓬ ꓩꓴ-ꓡꓲ ꓫꓵꓻ ꓘꓶꓽ ꓡꓰꓳ꓿ ꓮ ꓡꓲ ꓐꓯ ꓡꓰ ꓖꓳ ꓡꓱ ꓬꓳ-ꓢꓷ ꓕꓱ ꓟ ꓮꓽ ꓘꓶꓻ ꓠ ꓠꓹ ꓐꓷ꓿ ꓟ-ꓡꓲ ꓥ ꓟꓲ ꓟꓴꓽ ꓗꓪ ꓝꓲ ꓓꓴ ꓠꓲ ꓫꓸ ꓕꓱ ꓡ ꓟ ꓬꓲꓼ ꓟꓬ ꓗꓪ ꓐꓰ ꓦ ꓐꓬꓱꓽ ꓗꓪ ꓐꓰ ꓟꓳꓸ ꓖꓶ ꓡ ꓟ ꓐꓯ ꓘꓶꓽ ꓔꓯ ꓬꓲ ꓜꓲꓸˍ ꓐꓰ ꓠ ꓠꓹ ꓢꓲ ꓠꓲ ꓕꓱ ꓡꓱ ꓒꓵꓽ ꓛꓳˍ ꓟ ꓑꓶꓸ ꓓꓴ ꓬꓳ-ꓢꓷˍ ꓐꓰ ꓟ-ꓡꓲˍ ꓐꓰ ꓬꓰ-ꓢꓴ ꓔꓬ ꓡ ꓓꓴ ꓟ ꓕꓱ ꓟ ꓪꓴꓸ ꓠꓬꓲ ꓥ꓿ ꓠꓬꓲꓸ ꓟꓲ ꓠꓴˍ ꓐꓰ ꓥꓪ ꓥ ꓟꓲ ꓣꓳ ꓘꓴ ꓜꓲ ꓞꓳ ꓐꓴ ꓥ ꓟꓲ 1 ꓕꓲ-ꓟꓳ-ꓕꓲ-ꓪꓴ ꓕꓳ ꓶ 5 ꓕꓱ 17 ꓝꓲꓸ ꓗꓪ ꓬꓲ ꓜꓲꓽ ꓧꓳꓽ ꓗꓴˍ ꓟ ꓟꓬꓱꓽ ꓡꓳꓹ ꓢꓴ ꓔꓯ ꓠꓬ ꓬꓲ ꓐꓶꓹ ꓠꓬꓲꓽ ꓝꓸ ꓒꓵꓽ ꓙꓲꓽ ꓙꓳˍ ꓡꓳ꓿ ꓟꓬꓱꓽ ꓡꓳꓹ ꓢꓴ ꓐꓯˍ ꓟ ꓠꓬ ꓘꓴ ꓜꓲ ꓞꓳ ꓟꓸ ꓒ ꓔꓯ ꓐꓯ ꓔꓬ ꓫꓵꓽ ꓥꓳ꓿ ꓘꓴ ꓜꓲ ꓞꓳ ꓟꓸ ꓒ ꓠꓬ ꓪꓴ-ꓢ ꓮ ꓣꓳ ꓔꓯ ꓡꓳꓸ ꓙ ꓢꓴ ꓥ ꓪ꓿ ꓕꓱ ꓕꓲ ꓜꓴꓻ ꓟ ꓔꓯ ꓠꓬ ꓬꓲ ꓐꓶꓹ ꓠꓬꓲꓽ ꓝꓸ ꓒꓵꓽ ꓞꓳ ꓤ ꓪꓽ ꓤ ꓒꓵꓽ ꓙꓶꓻ ꓕꓯꓽ ꓢꓲ ꓗꓪ ꓠꓬꓲꓽ ꓝꓸ ꓒꓵꓽ ꓐꓰ ꓟꓸ ꓔ ꓐꓷ꓿ ꓕꓱ ꓟ ꓠꓬ ꓮꓽ ꓠꓱ ꓕꓽ ꓠꓬ ꓬꓳ-ꓢꓷ ꓐꓴ ꓦꓬꓼ ꓠꓬꓲ ꓗꓪ ꓠꓬ ꓪꓴ-ꓢ ꓟꓴꓽ ꓗꓪ ꓝꓲ ꓓꓴ꓾ ꓮ ꓟꓶ ꓣꓳ ꓜꓶ ꓣꓳ ꓦꓬꓼ ꓠꓬꓲ ꓗꓪ ꓠꓬ ꓪꓴ-ꓢ ꓚꓳ ꓑꓸ ꓚꓳ ꓟ ꓘꓴ ꓜꓲ ꓞꓳ ꓗꓪ ꓟ ꓟꓲꓽ ꓟꓯꓻ ꓢꓴ ꓮꓳ ꓟ ꓠꓬ ꓪꓴ-ꓢ ꓡꓰ ꓝꓲ ꓔ ꓟ ꓑꓶꓸ ꓓꓴ ꓕꓱ ꓫꓵꓽ ꓔꓯ ꓠꓬ ꓬꓲ ꓐꓶꓹ ꓠꓬꓲꓽ ꓝꓸ ꓒꓵꓽ ꓮꓸ ꓫꓵ ꓪꓴꓸ ꓠꓬꓲ ꓪꓴ-ꓢ ꓐꓯ ꓘꓶꓽ ꓟꓸ ꓖꓶ ꓢꓴ ꓥ ꓠꓬꓲ ꓪꓴ-ꓢ ꓐꓯ ꓘꓶꓽ ꓟꓸ ꓡ ꓟ ꓔꓯ ꓠꓲꓹ ꓟ ꓠꓯꓸꓼ ꓗꓪ ꓗꓷ ꓔ ꓢꓲ ꓒꓵꓽ ꓛꓳ ꓬꓰ ꓙꓰˍ ꓠꓬ ꓬꓰ-ꓢꓴ ꓠꓴ ꓔꓯ ꓪꓽ ꓠꓲꓹ ꓫꓵˍ ꓡꓳ꓿ ꓬꓰ-ꓢꓴ ꓠꓴˍ ꓐꓰ ꓔꓬ ꓡ ꓡꓳ꓿ ꓬꓳ-ꓢꓷ ꓮ ꓡꓲ ꓐꓯ ꓡꓰ ꓖꓳ ꓡꓱ ꓠ ꓠꓹ ꓟꓴꓽ ꓗꓪ ꓝꓲ ꓓꓴ ꓔꓯ ꓠ ꓠꓹ ꓟ ꓑꓶꓸ ꓓꓴ ꓬꓰ-ꓢꓴ ꓠꓬ ꓬꓲˍ ꓐꓰ ꓔꓬ ꓗꓷꓳ꓿ 30 ꓘꓳꓼ ꓟꓽ ꓞꓲ ꓞꓲ ꓔꓬ ꓗꓷꓳ꓿ ꓬꓰ-ꓢꓴ ꓠꓬ 30 ꓘꓳꓼ ꓗꓷꓳ ꓬꓰ ꓕꓯꓽ ꓢꓲ ꓠꓲ ꓶꓼ ꓓꓳ ꓫꓱꓹ ꓓꓳ ꓚ ꓪꓴꓸ ꓔꓴ ꓥ꓿ ꓕꓲ ꓧꓪꓹ ꓕꓲ ꓧꓪꓹ ꓓꓵꓽ ꓙꓽ ꓕꓽ ꓬꓰ-ꓢꓴ ꓬꓳ-ꓢꓷˍ ꓐꓰ ꓔꓬ ꓢꓲ ꓬꓲ ꓐꓹ ꓐ ꓟꓬꓱꓽˍ ꓐꓰ ꓕꓲ ꓡꓲ ꓧꓪꓽ ꓖꓳ ꓓꓱ ꓗꓪ ꓬꓲ ꓐꓹ ꓐ ꓔꓲꓸ ꓐꓯ ꓠ ꓔ ꓥꓳ ꓢꓯ꓿ ꓮ ꓟ ꓦꓲ ꓢꓲ ꓒꓽ ꓔꓯ ꓮ ꓡꓲ ꓕꓽ ꓚꓽ ꓚꓽ ꓐꓯ ꓥꓳ ꓐꓯ ꓟ-ꓡꓲ ꓖꓶ ꓞꓳ ꓤ ꓠꓯ ꓪꓴꓸ ꓡꓰ ꓥ ꓟꓲ ꓬꓲ ꓡꓲ ꓒꓲꓼ ꓕꓯ ꓧꓪꓽ ꓘꓴ ꓓꓵ ꓕꓲ ꓛꓱꓹ ꓗꓪ ꓠꓬ ꓮ ꓟ ꓕꓲ ꓐꓯ ꓛꓳ ꓐꓯ ꓠ ꓔ ꓥꓳ꓿ ꓖꓳ ꓡꓱ ꓥ ꓟꓲ ꓚꓵ ꓚꓵ ꓐꓯ ꓠꓬ ꓟ-ꓡꓲ ꓠꓬ ꓬꓴ-ꓓ ꓡ ꓞꓳ ꓟ ꓬꓰ-ꓢꓴ ꓠꓬ ꓪꓴ-ꓢ ꓖꓳ ꓡꓱ ꓥ ꓪ꓿ ꓖꓳ ꓡꓱ ꓥ ꓟꓲ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓠꓹ ꓟ ꓬꓲ ꓖꓳ ꓡꓱ ꓒꓬꓱꓼ ꓡ ꓓꓴ ꓟ ꓥ ꓪ꓿ ꓕꓱ ꓡꓱ ꓒꓬꓱꓼ ꓡ ꓟ ꓑꓶꓸ ꓓꓴ ꓬꓰ-ꓢꓴ ꓠꓬ ꓖꓳ ꓗꓪ ꓟ-ꓡꓲ ꓐꓰ ꓬꓳ-ꓢꓷ ꓐꓴ ꓔꓯ ꓣꓱꓽ ꓙ ꓢꓲ ꓠꓲ ꓕꓲ ꓫꓵꓽ ꓗ ꓠꓯꓸ ꓕꓲ ꓫꓵꓽ ꓮꓳ ꓡꓰ ꓮꓽ ꓟꓬꓹ ꓘꓳ ꓛꓲ ꓣꓱꓽ ꓙ ꓠ ꓗꓷ ꓡꓰ ꓟ ꓬꓰ-ꓢꓴ ꓪꓽ ꓠꓲꓹ ꓫꓵ ꓢꓲ ꓖꓳ ꓗꓪ ꓔꓬ ꓡ ꓟ ꓠꓽ ꓮꓸ ꓫꓵ ꓪꓴꓸ ꓠꓬꓲ ꓥ ꓡ꓿ ꓪꓴ-ꓢ ꓝꓲ ꓓꓴ ꓠꓬ ꓮ ꓡꓲ ꓐꓯ ꓠꓬ ꓖꓳ ꓡꓱ ꓠ ꓠꓹ ꓟ ꓑꓶꓸ ꓓꓴ ꓬꓰ-ꓢꓴ ꓮꓽ ꓟꓲ ꓗꓪ ꓘꓶꓸ ꓪꓽ ꓠꓲꓹ ꓫꓵ ꓐꓷ꓿ ꓠꓬꓲꓸ ꓟꓲ ꓣꓳ ꓥ ꓟꓲ ꓪꓴ-ꓢ ꓕꓳ ꓶ ꓗꓪ ꓐꓯˍ ꓟ ꓡꓰ ꓐꓰ ꓢꓲꓽ ꓫꓬ ꓟ ꓦ ꓡꓰ ꓠꓴ ꓠꓯꓸꓼ ꓗꓪ ꓥꓪ ꓠꓯꓸꓼ ꓗꓪ ꓬꓲꓼ ꓠꓬꓲꓸ ꓖꓶ ꓡ ꓟ ꓡꓰ ꓐꓰ ꓠꓲꓹ ꓟ ꓡꓶꓸ ꓢꓲ ꓒꓵꓽ ꓛꓳ꓾ ꓠꓲꓹ ꓟ ꓡꓶꓸ ꓢꓲ ꓠꓬ ꓮ ꓟꓶ ꓠꓬ ꓬꓲ-ꓙꓲ ꓟꓵꓽ ꓗꓪ ꓙꓰ ꓐꓯ ꓠꓬ ꓙꓰ꓾ ꓕꓱ ꓪ ꓔꓬ ꓐꓯ ꓠꓬ ꓔꓬ꓿ ꓮ ꓡꓲ ꓟꓲꓽ ꓐꓬꓱꓼ ꓧꓶꓽ ꓙꓲ ꓗꓪ ꓥ ꓟꓲ ꓪꓴ-ꓢ ꓔꓯ ꓪꓽ ꓘꓴ ꓢꓲ ꓠꓲ ꓮ ꓡꓲ ꓔꓯ ꓛꓱꓽ ꓟ ꓠꓲꓹ ꓟ ꓒꓴ ꓡ ꓠꓬ ꓖꓳ ꓕꓲ ꓟꓲꓽ ꓗꓪ ꓢꓯꓸ ꓕꓵꓼ꓿ ꓖꓳ ꓟ ꓠꓬ ꓢꓲꓽ ꓫꓬ ꓟ ꓦ ꓠꓬꓲꓸ ꓟꓲ ꓣꓳ ꓠꓯꓸꓼ ꓗꓪ ꓧꓳꓽ ꓢꓴ ꓪꓴ-ꓢ ꓐꓯ ꓘꓶꓽ ꓗꓪ ꓐꓰ ꓢꓲꓽ ꓫꓬ ꓟ ꓗꓪ ꓐꓰ ꓪꓴ-ꓢ ꓟꓲꓽ ꓬꓰ ꓢꓴ ꓗꓪ ꓐꓰ ꓣꓳ ꓔꓯ ꓐꓯ ꓖꓶˍ ꓟ ꓔꓯ ꓕꓱ ꓡꓱ ꓒꓵꓽ ꓛꓳ ꓠ ꓡꓳꓹ ꓕꓯ ꓪꓴ-ꓢ ꓐꓯ ꓘꓶꓽ ꓠꓯ ꓠ ꓡꓳꓹ ꓕꓯ ꓢꓲꓽ ꓫꓬ ꓟ ꓠꓬ ꓣꓳˍ ꓐꓰ ꓔꓬ ꓡ꓿ ꓬꓳ-ꓢꓷ ꓐꓴ ꓠꓯꓸꓼ ꓗꓪ ꓠꓬ 30 ꓘꓳꓼ ꓖꓼ ꓡꓯꓼ ꓖꓼ ꓙꓵ ꓔꓬ꓿ ꓮ ꓟꓶ ꓣꓳ ꓠꓯꓸꓼ ꓗꓪ ꓠꓬ ꓫꓴꓹ ꓣꓴˍ ꓟ ꓦꓬꓼ ꓠꓬꓲ ꓗꓪ ꓛꓲ ꓕꓲ ꓜꓶꓻ ꓡꓱꓸꓼ ꓠꓬ ꓪꓴ-ꓢ ꓬꓲ ꓦ ꓕꓱ ꓡꓱ ꓔꓬ ꓡ ꓥ꓿ ꓖꓳ ꓡꓱ ꓥ ꓟ ꓑꓶꓸ ꓓꓴ ꓠꓬꓲꓸ ꓟꓲ ꓟꓳꓼ ꓡꓳ ꓝꓲꓸ ꓕꓱ ꓟ ꓗꓪ ꓬꓰ-ꓢꓴ ꓪꓽ ꓠꓲꓹ ꓫꓵˍ ꓟ ꓬꓲ ꓫꓱꓹ ꓠꓬ ꓪꓴ-ꓢ ꓔꓯ ꓙ ꓣꓳꓽˍ ꓟ ꓗꓪ ꓐꓰ ꓣꓱꓽ ꓙ ꓠꓲꓹ ꓫꓵ ꓢꓴ꓾ ꓛꓳꓽ ꓒꓯꓹ ꓐꓱ ꓶ ꓓꓵꓽ ꓙ ꓙ ꓗꓴꓸ ꓢꓴ꓾ ꓙ ꓣꓳꓽ ꓠꓲꓹ ꓠꓴꓽ ꓢꓴ꓾ ꓥ ꓠꓬ ꓘꓳ ꓣꓴ ꓠꓲꓹ ꓒꓴ ꓢꓴ꓾ ꓪꓴ-ꓢ ꓟꓴꓽ ꓗꓪ ꓝꓲ ꓓꓴ ꓡꓰ ꓐꓯ ꓖꓶˍ ꓟ ꓔꓯ ꓠ ꓡꓳꓹ ꓒꓵꓽ ꓛꓳˍ ꓟ ꓠꓯꓸꓼ ꓗꓪ ꓠꓬ ꓬꓰ-ꓢꓴ ꓮꓽ ꓘꓶꓸ ꓪꓽ ꓠꓲꓹ ꓫꓵˍ꓿ ꓠꓬꓲꓸ ꓟꓲ ꓣꓳ ꓦꓬꓼ ꓠꓬꓲ ꓗꓪ ꓥ ꓟꓲ ꓖꓳ ꓟ ꓡꓰ ꓐꓰ ꓣꓳ ꓧꓪꓸ ꓛꓲ ꓢꓲ ꓠꓲ ꓪꓴ-ꓢ ꓠꓯꓸꓼ ꓗꓪ ꓮꓽ ꓢꓳ ꓟꓸ ꓟꓲ ꓑ ꓙꓽ ꓗꓷ ꓟ ꓡꓰ ꓐꓰ ꓬꓲ ꓖꓳ ꓡꓱ ꓥꓪ ꓠꓯꓸꓼ ꓗꓪ ꓖꓶ ꓢꓲ ꓒꓽ ꓬꓰ-ꓢꓴ ꓦꓵꓻ ꓡ ꓝꓲ꓾ ꓥꓪ ꓠꓯꓸꓼ ꓗꓪ ꓐꓰ ꓥꓪ ꓠꓯꓸꓼ ꓗꓪ ꓥ ꓟꓲ ꓬꓰ-ꓢꓴ ꓔꓬ ꓡ ꓝꓲ ꓐꓯˍ ꓟ ꓣꓳ ꓥ ꓟꓲ ꓕꓱ ꓟꓬ ꓫꓵꓽ ꓟꓸ ꓟꓲ ꓠ ꓠꓹ ꓗꓷ ꓟ ꓠꓬ ꓠꓴ ꓐꓰ ꓥꓪ ꓠꓯꓸꓼ ꓗꓪ ꓟꓽ ꓐꓲ ꓜꓲꓼ ꓠꓬ ꓐꓲ ꓜꓲꓼ ꓡꓰ ꓗꓪ ꓛꓲ ꓠꓲꓹ ꓟ ꓡꓶꓸ ꓢꓲ ꓡꓯꓼ ꓫꓵ ꓢꓲ ꓒꓽ ꓬꓰ-ꓢꓴ ꓓꓵꓽ ꓡ ꓠꓹ ꓟ ꓬꓲ ꓒꓲꓼ ꓙꓽ ꓖꓶ ꓡꓯ ꓐꓯ ꓢꓲ ꓠꓲ ꓟꓸ ꓟꓲ ꓗꓪ ꓐꓰ ꓢꓯꓼ ꓖꓶˍ ꓟ ꓕꓱ ꓗꓪ ꓮ ꓕꓯ ꓠꓬ ꓪꓽ ꓖꓶ ꓕꓲ ꓟ ꓘꓴ ꓢꓯꓼ ꓠꓲ ꓥ꓿ ꓐꓹ ꓐ ꓪꓴ-ꓢ ꓳ꓾ ꓠꓴ ꓔꓯ ꓫꓸ ꓟꓳ꓿ ꓠꓬꓲꓸ ꓟꓲ ꓠꓴ ꓖꓶ ꓡ ꓟ ꓢꓯꓼ ꓪꓽ ꓗꓪ ꓐꓰ ꓢꓲ ꓒꓽ ꓬꓰ-ꓢꓴ ꓠꓴ ꓟꓲ ꓠꓯ ꓓꓰ ꓗꓪ ꓡ ꓕꓯ ꓮ ꓡꓲ ꓔꓳꓸ ꓫꓵꓽ ꓬꓲ ꓫꓱꓹ ꓙꓳ ꓢꓴ ꓔꓯ ꓪꓽ ꓠꓲꓹ ꓫꓵˍ ꓟ ꓟꓸ ꓟꓲ ꓥꓪ ꓠꓴꓽ ꓑ ꓙꓽ ꓟꓶ ꓡꓰꓳ꓿ ꓖꓳ ꓡꓱ ꓠꓬꓲ ꓥꓪ ꓠꓴꓽ ꓥ ꓟꓲ ꓮꓽ ꓠꓱ ꓗꓪ ꓟ ꓡ ꓞꓳ ꓐꓴˍ ꓡꓰ ꓐꓰ ꓟ-ꓡꓲ ꓐꓴ ꓬꓳ-ꓢꓷ ꓐꓴˍ ꓡꓰ ꓐꓰ ꓪꓽ ꓠꓲꓹ ꓫꓵˍ ꓟ ꓠꓲꓹ ꓟ ꓙꓳ ꓡ ꓠꓹ ꓟ꓾ ꓙ ꓣꓳꓽˍ ꓟ ꓠꓲꓹ ꓟ ꓙꓳ ꓡ ꓠꓹ ꓟ ꓠꓴ ꓡꓰ ꓑ ꓙꓽ ꓟꓸ ꓟꓶˍ ꓟꓸ ꓟꓲ ꓔꓯ ꓕꓽ ꓟꓲ ꓡꓰ ꓝꓲ꓿ ꓜꓶꓻ ꓥ ꓕ ꓑꓳꓸ ꓗꓪ ꓘꓳ ꓣꓴ ꓢꓲ ꓠꓬꓲ ꓢꓯꓼ ꓟꓬ ꓢꓲ ꓒꓽ ꓥꓪ ꓠꓴꓽˍ ꓐꓰ ꓕꓲ ꓞꓲꓼ ꓕꓲ ꓑ ꓔꓬ ꓟ ꓠ ꓔꓬ ꓐ ꓡ ꓠꓹ ꓟ ꓥꓪ ꓠꓴꓽ ꓠꓲꓹ ꓟ ꓗꓹ ꓘꓶꓽ ꓒꓴ ꓖꓶ ꓐ ꓡ ꓠꓹ ꓟ ꓠꓴ ꓦ ꓡꓰ ꓟꓲꓽ ꓬꓲꓼ ꓙ ꓡꓯꓼ ꓫꓸ ꓟꓳ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿